ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓠꓬ ꓮ ꓕꓯꓽ ꓟꓲ ꓠꓴ ꓪꓽ ꓠꓯꓸꓼ ꓗꓪ ꓘꓳ ꓣꓴ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓕꓲ ꓠꓲꓹ ꓕꓲ ꓪꓺꓼ ꓢꓯꓼ ꓖꓶ ꓙ ꓡꓯꓽ ꓘꓳˍ ꓟ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓦ ꓡꓱ ꓐꓳ ꓓꓵꓽ ꓙ ꓟꓶ ꓡꓰˍ ꓥꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓪꓴ-ꓢ ꓔꓯ ꓦ ꓡꓱ ꓐꓳˍ ꓠꓬ ꓣꓳ ꓦ ꓡꓱ ꓐꓳˍ ꓟ ꓡꓰ ꓐꓰ ꓓꓵꓽ ꓙ ꓟꓶ ꓟꓶˍ ꓐꓰ ꓗꓹ ꓛꓲ ꓓꓴ ꓟꓶ ꓡꓰˍ ꓥꓳ ꓐꓯˍ ꓟ ꓬꓲ ꓟꓸ ꓟꓲ ꓗꓪ ꓐꓰ ꓙ ꓡꓯꓽ ꓘꓳˍ ꓥꓳ꓿ ꓮꓽ ꓠꓱ ꓗꓪ ꓟ ꓡ ꓞꓳ ꓐꓴ ꓗꓪ ꓐꓰ ꓕ ꓑꓳꓸ ꓕ ꓑꓳꓸ ꓚꓲ ꓚ ꓢꓲ ꓣꓳ ꓢꓳ ꓙꓰ ꓓꓴ ꓠꓬꓲ ꓠꓹ ꓠꓬꓲ ꓓꓴ ꓬꓰ ꓡꓯ꓿ ꓦꓲ ꓟꓶ ꓡ ꓕꓯ ꓕꓲ ꓪ ꓔꓲ 17 ꓕꓱ 12 ꓝꓲꓸ ꓗꓪ ꓐꓰ 16 ꓝꓲꓸ ꓗꓪ ꓛꓲ꓾ ꓕꓲ ꓪ ꓔꓲ ꓕꓳ ꓶ 17 ꓕꓱ 12 ꓝꓲꓸ ꓗꓪ ꓐꓰ 16 ꓝꓲꓸ ꓗꓪ ꓛꓲ ꓕꓽ ꓠꓬ ꓬꓲ-ꓡꓲ-ꓬ ꓦꓬꓼ ꓠꓬꓲ ꓗꓪ ꓬꓹ-ꓧ ꓪ ꓔꓲ ꓦꓬꓼ ꓠꓬꓲ ꓗꓪ ꓥ ꓡꓳ꓿ ꓬꓲ-ꓢꓷ-ꓡꓰ ꓪ ꓔꓲ ꓬꓹ-ꓧ ꓠꓬ ꓐꓶꓽ ꓟ ꓧꓪ ꓟ ꓑꓶꓸ ꓓꓴ ꓪꓴ-ꓢ ꓚꓱꓹ ꓗꓪ ꓟꓽ ꓚ ꓕꓱ ꓡꓱ ꓗꓷ ꓡ ꓕꓯ ꓪꓴ-ꓢ ꓡꓰ ꓬꓲ-ꓢꓷ-ꓡꓰ ꓗꓴꓷꓼ ꓔꓯ ꓟꓸ ꓙꓽ ꓡ ꓢꓲ ꓠꓲ ꓟꓶꓽ ꓦ ꓟꓽ ꓦ ꓟ ꓢ ꓘꓳꓼ ꓐꓶꓽ ꓖꓽ ꓡꓯ ꓖ ꓙꓲ ꓗꓪ ꓕꓱ ꓡꓱ ꓦꓲ ꓟꓶꓼ ꓘꓳꓼ ꓓꓳ ꓡ ꓠꓹ ꓟ ꓐꓱ ꓕꓱ ꓡꓱ ꓬꓰ ꓡ ꓙꓳ꓿ ꓕꓱ ꓡꓱ ꓗꓷ ꓡꓰ ꓟ ꓑꓶꓸ ꓓꓴ ꓕꓱ ꓗꓪ ꓕꓲ ꓪ ꓔꓲ 17 ꓕꓱ 12 ꓝꓲꓸ 16 ꓝꓲꓸ ꓗꓪ ꓠꓬ ꓪꓴ-ꓢ ꓚꓳ ꓑꓸ ꓬꓲ-ꓡꓲ-ꓬ ꓔꓯ ꓠꓬ ꓢ-ꓡꓶ-ꓩ ꓗꓪ ꓟ ꓖꓰ꓾ ꓢ-ꓡꓶ-ꓩ ꓗꓪ ꓠꓴ ꓐꓱ ꓶ ꓔꓬ ꓖꓴ ꓙꓽ ꓖꓶ ꓔ ꓪ ꓐꓰ ꓪꓴ-ꓢ ꓐꓯ ꓟ ꓑꓶꓸ ꓓꓴ ꓮꓸ ꓘꓴꓽ ꓗꓪ ꓐꓰ ꓓꓳ ꓡ ꓕꓯ ꓮꓸ ꓘꓴꓽ ꓗꓪ ꓬꓲꓻ ꓙꓬ ꓢꓱ ꓡꓰ ꓟ ꓑꓶꓸ ꓓꓴ ꓢ-ꓡꓶ-ꓩ ꓗꓪ ꓙꓰ ꓕꓯ ꓤ ꓟꓶ ꓤ ꓕꓲ ꓣꓳ ꓢꓲ ꓚꓳ ꓖꓳ ꓤ ꓔꓬ ꓥ ꓙꓳ꓿ ꓢꓲ ꓚꓳ ꓦꓲ ꓡꓰ ꓮꓸ ꓔꓳꓸ ꓝꓲ ꓓꓴ ꓢꓲ ꓙꓳ ꓖꓳ ꓤ ꓔꓬ ꓕꓯ ꓟꓳꓻ ꓡꓰꓳ꓿ ꓥꓪ ꓬꓲꓻ ꓙꓬ ꓢꓲ ꓠꓲꓹ ꓟꓽ ꓓ꓾ ꓥꓪ ꓔꓯ ꓬꓲꓻ ꓙꓬ ꓔꓯ ꓖꓶ ꓡꓯ ꓐꓯ ꓕꓯ꓾ ꓔꓯ ꓖꓶ ꓡꓯ ꓐꓯ ꓕꓯ ꓥ ꓡꓯꓼ ꓐꓯ ꓢꓲ ꓖꓳ ꓟ ꓤ ꓟꓶ ꓤ ꓟ ꓡ ꓬꓰ ꓪ꓿ ꓙꓰ ꓓꓴ ꓖꓰ ꓠꓬꓹ ꓕꓽ ꓑꓹ ꓟ ꓗꓪ ꓮꓸ ꓟꓽ ꓥ ꓢꓲ ꓜꓽ ꓖꓶ ꓦꓰꓽ ꓟꓶˍ ꓥ ꓑꓸ ꓑꓸ ꓖꓶ ꓕꓲ ꓑꓬ ꓤ ꓔꓯꓹ ꓪꓴꓽ ꓡꓯ ꓕꓱ ꓡꓱ ꓐꓯˍ ꓐꓷ꓿ ꓑꓸ ꓑꓸ ꓖꓶ ꓬꓲꓻ ꓙꓬ ꓖꓶ ꓕꓱ ꓡꓱ ꓐꓯ ꓡ ꓕꓽ ꓮ ꓠꓯ ꓑꓸ ꓑꓸ ꓠꓽ ꓟꓽ ꓙꓳˍ ꓡꓯ꓿ ꓥ ꓠꓴꓽ ꓠꓽ ꓕꓲ ꓡꓯꓼ ꓚꓳꓸˍ ꓡꓰ ꓙꓳˍ ꓢꓲ ꓥ ꓠꓴꓽ ꓠꓬꓲꓽ ꓟꓸ ꓡ ꓠꓽ ꓠꓲ ꓕꓲ ꓟ ꓕꓲ ꓪꓴꓸ ꓕꓲ ꓑꓸ ꓑꓸ ꓕꓲ ꓑꓬ ꓫꓬꓹ ꓢꓲ ꓠꓲ ꓕꓲ ꓪꓴꓸ ꓕꓲ ꓐꓶꓽ ꓜꓽ ꓢꓲ ꓠꓲ ꓫꓵꓻ ꓗꓽ ꓓꓴˍ ꓓꓰꓽ ꓥꓪ ꓮ ꓟꓶ ꓮꓸ ꓫꓵ ꓠꓲ ꓟꓽ ꓙꓳ ꓪ꓿ ꓮꓽ ꓛꓬ ꓢꓶ ꓖꓶ ꓕꓲ ꓬꓲꓻ ꓖꓴ ꓪꓴꓸ ꓗꓪ ꓗꓷ ꓠꓻ ꓓꓰꓽ ꓙꓳˍ ꓪ꓿ ꓫꓪ ꓧꓶꓽ ꓖꓶ ꓕꓲ ꓡꓯꓼ ꓚꓳꓸˍ ꓙꓳˍ ꓥ ꓐꓰ ꓐꓯꓳ꓿ ꓮ ꓕꓯ ꓬꓲ-ꓡꓲ-ꓬ ꓠꓲ ꓐꓯ ꓓꓴ ꓟ ꓠꓽ ꓠꓲ ꓮꓸ ꓫꓵ ꓐꓯˍ ꓐꓯ ꓕꓯ ꓦ ꓡꓱ ꓐꓳ ꓕꓽ ꓓꓵꓽ ꓙ ꓟꓬ꓿ ꓮꓸ ꓡꓲ ꓐꓯ ꓪ꓿ ꓪꓴ-ꓢ ꓔꓯ ꓦ ꓡꓱ ꓐꓳ ꓬꓲꓹ ꓧꓳꓽ ꓧꓪ ꓔꓯ ꓦ ꓡꓱ ꓐꓳ ꓢꓲ ꓠꓲ ꓟꓽ ꓓꓵꓽ ꓙ ꓟꓬꓽ ꓟꓬꓽ ꓬꓲ ꓐꓯ ꓕꓯ ꓟꓽ ꓓꓵꓽ ꓙ ꓟꓬꓽ ꓟꓬꓽ ꓤ ꓟꓶ ꓤ ꓖꓳ ꓟ ꓡꓰ ꓑ ꓑ ꓔꓯꓹ ꓡ ꓪ꓿ ꓦ ꓑ ꓡꓽ ꓬꓲ ꓕꓽ ꓠꓬꓲ ꓠꓹ ꓠꓬ ꓐꓯ ꓮꓽ ꓢꓳ ꓕꓲ ꓡꓯꓼ ꓚꓳꓹ ꓓꓰ ꓮ ꓡꓲ ꓙꓳ ꓢꓲ ꓠꓲ ꓕꓲ ꓡꓯꓼ ꓚꓳꓹ ꓮꓽ ꓛꓬ ꓢꓶ ꓕꓲ ꓬꓲꓹ ꓖꓴ ꓟ ꓮ ꓕꓯ ꓡꓰ ꓟꓽ ꓢꓱ ꓡꓰ ꓕꓱ ꓡꓱ ꓔ ꓪ ꓙꓳ꓿ ꓦꓲ ꓟꓶꓽ ꓘꓳꓼ ꓡꓳꓹ ꓖꓰ ꓢꓲ ꓠꓲ ꓤ ꓪ ꓓꓳ ꓪ ꓦꓬꓼ ꓠꓬꓲ ꓗꓪ ꓛꓲ ꓫꓪ ꓧꓶꓽ ꓕꓲ ꓡꓯꓼ ꓚꓳꓹ ꓮꓽ ꓛꓬ ꓢꓶ ꓕꓲ ꓬꓲꓹ ꓖꓴ ꓟ ꓢꓱ ꓡꓰ ꓟꓽ ꓓ꓿ ꓳꓸ ꓟ ꓠꓬ 1 ꓪ ꓔꓲ 17 ꓕꓱ 16 ꓝꓲꓸ ꓠꓯꓸꓼ ꓗꓪ ꓢ-ꓡꓱ-ꓩ ꓗꓪ ꓟ ꓟꓶꓽ ꓛꓵꓽ ꓟ ꓦꓲ ꓗꓪ ꓬꓲꓹ ꓖꓳ ꓡꓱ ꓒꓬꓱꓼ ꓡꓳ ꓙꓳ꓿ ꓮꓸ ꓫꓵ ꓪꓴꓸ ꓠꓬꓲ ꓥ ꓡ ꓪꓴ-ꓢ ꓔꓯ ꓦ ꓡꓱ ꓐꓳˍ ꓟ ꓑꓶꓸ ꓓꓴ ꓬꓲꓻ ꓧꓳꓽ ꓧꓪꓽ ꓠꓲꓹ ꓒꓬꓱꓼ ꓡ ꓝꓲˍ ꓥꓳ ꓐꓰ ꓦ ꓡꓱ ꓐꓳˍ ꓕꓯ ꓚꓵ ꓚꓵ ꓕꓲ ꓡꓯꓼ ꓚꓳꓹ ꓟ ꓠꓬ ꓮ ꓕꓯꓽ ꓗꓷ ꓕꓲ ꓡꓯꓼ ꓚꓳꓹ꓾ ꓮ ꓕꓯꓽ ꓗꓷ ꓕꓲ ꓡꓯꓼ ꓚꓳꓹ ꓬꓲ ꓖꓳ ꓡꓱ ꓒꓬꓱꓼ ꓡꓳ ꓐꓰ ꓢꓷ ꓪ ꓓꓻˍ ꓡꓳ꓿ ꓥ ꓡꓳ ꓬꓲꓼ ꓤ ꓠꓬꓲ ꓤ ꓐꓴ ꓮ ꓠꓱ ꓗꓪ ꓟ 2 ꓪ ꓔꓲ 6 ꓕꓱ 29 ꓝꓲꓸ ꓠꓯꓸꓼ ꓗꓪ ꓥ ꓟꓲ ꓪꓴꓸ ꓗꓪ ꓤ ꓟꓶ ꓠꓬꓲ ꓔꓲ ꓝꓸ ꓡ ꓟ ꓠꓬ ꓬꓹ-ꓧ ꓦꓬꓼ ꓠꓬꓲ ꓗꓪ ꓔꓲ ꓥ ꓪ꓿ ꓕꓱ ꓗꓪ ꓠꓽ ꓠꓲ ꓬꓲ-ꓡꓲ-ꓬ ꓠꓬ ꓟꓽ ꓔꓬ ꓪ꓿ ꓬꓲ-ꓡꓲ-ꓫꓸ ꓔꓬ ꓟ ꓦꓬꓼ ꓠꓬꓲ ꓗꓪ ꓢ-ꓟ-ꓡꓲ ꓡꓳ ꓒꓱ ꓠꓯꓸꓼ ꓗꓪ ꓠꓬ ꓦꓲ ꓟꓶꓽ ꓘꓳꓼ ꓓꓽ ꓟ ꓓꓳ ꓡꓳ꓿ ꓮ ꓡꓲꓳ ꓐꓯ ꓠꓬ ꓫꓵꓻ-ꓡꓲ-ꓬ ꓡ ꓞꓳ ꓡꓰ ꓕꓱ ꓡꓱ ꓚꓳ ꓞꓲ ꓔ ꓟ ꓑꓶꓸ ꓓꓴ ꓮꓸ ꓫꓵ ꓟꓽ ꓜꓽ ꓪ ꓔꓲ ꓠꓬ ꓠꓬ ꓕꓱ ꓡꓱ ꓡꓳ ꓒꓱ ꓚꓬꓹ ꓗꓪ ꓕꓱ ꓡꓱ ꓫꓱꓽ ꓙꓳˍ ꓕꓯ ꓤ ꓟꓶ ꓤ ꓠꓬꓲꓽ ꓣꓳ ꓠꓬ ꓡꓰ ꓐꓯˍ꓾ ꓪ ꓔꓲꓳ ꓬꓰ ꓙ ꓡꓯ꓾ ꓬꓰ ꓙ ꓡꓯ ꓘꓴˍ ꓙꓳ꓿ ꓥ ꓠꓽ ꓫꓪ ꓧꓶꓽ ꓖꓶ ꓟꓽ ꓙꓳ꓾ ꓮꓸ ꓫꓵ ꓖꓶ ꓟꓽ ꓙꓳ꓾ ꓮꓸ ꓫꓵ ꓬꓰ ꓙ ꓓꓴ ꓙꓳˍ ꓡ ꓐꓯ ꓕꓽ ꓮꓽ ꓟꓲ ꓟꓶꓽ ꓘꓶꓽˍ ꓕꓽ ꓥ ꓤ ꓠꓱ ꓟ ꓬꓲ ꓠꓲ ꓢꓰꓼ ꓡꓯ ꓖꓪ ꓙꓱ ꓧꓳꓽ ꓦꓴ ꓫꓵꓽ ꓢꓲ ꓠꓲ ꓥ ꓤ ꓠꓱ ꓟ ꓢꓰꓼ ꓬꓲ ꓢꓲ ꓜꓽ ꓬꓲ ꓪ꓿ ꓪꓴꓸ ꓕꓽ ꓠꓽ ꓠꓲ ꓠꓬꓲꓸ ꓟꓲ ꓠꓽ ꓠꓲ ꓬꓲ ꓤ ꓠꓱ ꓢꓰꓼ ꓙ ꓟꓴˍ ꓓꓴ ꓟ ꓠꓲ ꓟꓽ ꓢꓰꓼ ꓡ ꓢꓲ ꓠꓲ ꓕꓱ ꓡꓱ ꓐꓰ ꓫꓸ ꓚꓵ ꓗꓷ ꓪ꓿ ꓪꓴꓸ ꓐꓯ ꓡ ꓕꓯ ꓪ ꓔꓲ ꓐꓴ ꓞꓶꓽ ꓚꓵꓹ ꓧꓽ ꓠꓽ ꓗꓷ ꓡꓰꓳ꓿ ꓕꓲ ꓠꓬ ꓛꓲ ꓤ ꓠꓱ ꓧꓪꓽ ꓜꓽ ꓠ ꓗꓷ ꓡꓰ ꓕꓳ ꓡ ꓟꓴ ꓪꓴꓸ ꓓꓵ ꓕꓲ ꓟꓹ ꓟ 85 ꓘꓶꓻ ꓡꓶꓽ ꓒꓵꓽ ꓡꓰ ꓗꓪ ꓛꓲ ꓗꓷ ꓡꓰˍ ꓟ ꓦꓬꓼ ꓠꓬꓲ ꓠꓯꓸꓼ ꓗꓪ ꓬꓲ-ꓡꓲ-ꓫꓸ ꓔꓯ ꓪꓴ-ꓢ ꓡꓰ ꓐꓯꓳ꓿ 2 ꓪ ꓔꓲ 7 ꓕꓱ 1 ꓝꓲꓸ ꓗꓪ ꓐꓯˍ ꓕꓯ ꓫꓸ ꓠꓯꓼ ꓕꓲ ꓙꓵꓽ ꓟ ꓗꓪ ꓠꓽ ꓠꓲ ꓫꓪ ꓧꓶꓽ ꓟ ꓠꓬꓲꓽ ꓒꓲꓼ ꓟ ꓠꓽ ꓠꓲ 100 ꓘꓶꓻ ꓡꓶꓽ꓾ 100 ꓘꓶꓻ ꓡꓶꓽ ꓟ ꓠꓬ ꓕꓲ ꓒꓯꓼ ꓥꓳ꓿ 100 ꓘꓶꓻ ꓡꓶꓽ ꓪꓴꓽˍ ꓥꓳ꓿ ꓜꓴꓻ ꓟ ꓡꓲ ꓒꓲꓼ ꓟ ꓠꓽ ꓠꓲ 100 ꓘꓶꓻ ꓡꓶꓽ ꓪꓴꓽˍ ꓥꓳ꓿ ꓮꓸ ꓫꓵ ꓤ ꓖꓴ ꓟꓽ ꓓ ꓗꓷ ꓡ ꓥꓳ ꓐꓰ ꓐꓯꓳ꓿ ꓪꓴꓸ ꓡꓰ ꓐꓯ ꓖꓶˍ ꓕꓯ ꓪꓴ-ꓢ ꓐꓯ ꓘꓶ ꓟ ꓔꓯ ꓕꓱ ꓡꓱ ꓐꓯ ꓕꓯ ꓪ ꓔꓲꓸ ꓔꓯ ꓔ ꓙ ꓟꓯꓼ ꓟꓯꓼ ꓤ ꓕꓲ ꓣꓳ ꓟ ꓡꓰ ꓐꓯˍ꓿ ꓕꓲ ꓫꓵꓽ ꓠꓽ ꓟꓴꓽ ꓗꓪ ꓗꓹ ꓘꓶꓽ ꓒꓴ ꓮꓸ ꓙꓬ ꓧꓳꓸ ꓡꓰ ꓧꓳꓸ ꓩꓴ ꓡ ꓖꓶ ꓠꓲ ꓕꓱ ꓡꓱ ꓠꓽ ꓒꓬꓱ ꓡ ꓟꓽ ꓓ ꓐꓯꓳ꓿ ꓬꓲ-ꓡꓲ-ꓫꓸ ꓡꓰ ꓐꓯ ꓖꓶˍ ꓟ ꓠꓬ ꓠꓴ ꓠꓬ ꓦ ꓡꓱ ꓟꓽ ꓐꓳ꓾ ꓟꓽ ꓐꓳ ꓟ ꓑꓶꓸ ꓓꓴ ꓠꓴ ꓟꓽ ꓐꓳ ꓟ ꓡꓰ ꓐꓰ ꓟꓬ ꓢꓶꓽ ꓠꓬ ꓟꓳꓻˍ ꓥꓳ꓿ ꓠꓴ ꓟꓷꓽ ꓠꓷꓹ ꓗꓪ ꓜꓽ ꓪ ꓟꓽ ꓓ ꓐꓯ ꓗꓷꓳ꓿ ꓖꓳ ꓕꓯ ꓟꓽ ꓐꓯ ꓡꓰ ꓟꓽ ꓐꓯ ꓫꓸ ꓠꓯꓹ ꓟꓶ ꓕꓲ ꓟꓽ ꓡꓯꓹ ꓕꓽ ꓡꓰ ꓔ ꓟꓽ ꓩꓴꓸ ꓓꓰꓽ ꓢꓴ ꓡꓲꓸ ꓣꓳ ꓟ ꓠꓽ ꓠꓲ ꓫꓵꓻ ꓡꓰ ꓬꓰˍ ꓟꓯꓼ ꓒꓱ ꓗꓪ ꓙꓰ ꓡꓯ꓿ ꓮ ꓡꓲꓳ ꓐꓯ ꓠꓬ ꓣꓳ ꓕꓱ ꓗꓪ ꓔꓬ ꓖꓶ ꓫꓵꓻ ꓡ ꓓꓴ ꓥꓳ꓿ ꓢꓰꓼ ꓖꓶ ꓢꓰꓼ ꓩꓴ ꓡ ꓝꓲ ꓕꓲ ꓤ ꓖꓶ ꓤ ꓡ ꓖꓶ ꓢꓰꓸ ꓡ ꓥꓳ ꓐꓯ ꓢꓲ ꓠꓲ ꓬꓲ ꓜꓲꓻ ꓑꓰꓹ ꓖꓲ ꓕꓽ ꓪꓴ-ꓢ ꓡꓰ ꓫꓵꓻ ꓡꓰ ꓬꓰˍ ꓟꓯꓼ ꓔꓯ ꓙꓳˍ ꓟ ꓠꓲꓹ ꓟ ꓖꓶ ꓪꓴꓻ ꓗꓷ ꓢꓲ ꓠꓲ ꓮꓸ ꓟꓴꓽ ꓡꓰ ꓞꓳꓹ ꓦꓲ ꓖꓴ ꓮꓸ ꓫꓵ ꓡꓰ ꓣꓳ ꓠꓬꓹ ꓟꓽ ꓟꓶ ꓖꓳ ꓡꓱ ꓘꓰꓹ ꓠꓽ ꓖꓳ ꓡꓱ ꓖꓼ ꓪ ꓡꓰ ꓖꓼ ꓪ ꓡꓰ ꓖꓼ ꓟꓶ ꓡ ꓪ ꓡꓰ ꓙꓳ ꓗꓽ ꓖꓰ ꓢꓲ ꓙꓳ ꓡ ꓬꓲ ꓖꓳ ꓐꓷˍ ꓙꓳ꓿ ꓮ ꓕꓯ ꓬꓲ ꓪꓽ ꓡꓲ ꓣꓳ ꓕꓲ ꓖ ꓕꓲ ꓖ ꓓꓵꓽ ꓠꓬꓲ ꓕꓽ ꓮꓸ ꓫꓵ ꓤ ꓖꓴ ꓟꓽ ꓓ꓿ ꓮ ꓡꓲꓳ ꓐꓯ ꓠꓬ ꓟꓯꓼ ꓠꓽ ꓬꓲ ꓟꓶꓽ ꓬꓲ ꓢꓯꓹ ꓤ ꓠꓽ ꓟ ꓐꓱ ꓟ ꓫꓪ ꓧꓶꓽ ꓟꓶ ꓠꓴ ꓜꓴꓻ ꓧꓶꓽ ꓟꓶ ꓠꓴ ꓧꓪꓽ ꓞꓷꓹ ꓮꓸ ꓫꓵ ꓥ ꓟꓲ ꓕꓱ ꓡꓱ ꓬꓲ ꓘꓳꓼ ꓟꓽ ꓞꓲ ꓤ ꓠꓽ ꓟ ꓡꓯꓼ ꓪꓴꓸ ꓗꓪ ꓙꓽ ꓖꓶ ꓢꓲ ꓦꓴ ꓠꓬꓹ ꓟ ꓑꓶꓸ ꓓꓴ ꓤ ꓖꓴ ꓟꓽ ꓓ ꓙꓳ꓿ ꓮ ꓔ ꓟꓽ ꓩꓴꓸ ꓓꓰ ꓢꓴ ꓡꓲ ꓣꓳ ꓟ ꓠꓲ ꓙꓳ ꓡꓽ ꓬꓲ ꓢꓲ ꓠꓲ ꓢ-ꓟ-ꓡꓲ ꓡꓳ ꓒꓱ ꓔꓯ ꓐꓯ ꓖꓶ ꓙꓰ ꓪ꓿ ꓮ ꓫꓵꓻ ꓡꓰ ꓬꓰˍ ꓟꓯꓼ ꓡꓽ ꓬꓲ ꓖꓴ ꓪ ꓠꓲꓽ ꓞ ꓡꓯꓸ ꓐꓯ ꓕꓯ ꓬꓲ ꓪꓽ ꓢ-ꓟ-ꓡꓲ ꓡꓳ ꓒꓱ ꓗꓪ ꓮꓸ ꓟꓴꓽ ꓟ ꓡꓰ ꓕꓲ ꓛꓲ ꓙꓳˍ ꓚꓬ ꓣꓳ ꓢꓲ ꓬꓯꓼ ꓖꓴ ꓥ ꓟꓽ ꓢꓷ꓿ ꓪꓴꓸ ꓠꓬꓲ ꓗꓪ ꓛꓲ ꓗꓷ ꓡꓰˍ ꓟ ꓗꓪ ꓠꓽ ꓠꓲ ꓟꓽ ꓐꓯ ꓡꓰ ꓟꓽ ꓐꓯ ꓔꓴ ꓞꓳ ꓤ ꓟ ꓡ ꓐꓱ ꓗꓹ ꓘꓶꓽ ꓟ ꓡꓳ ꓒꓱ ꓓꓽ ꓟ ꓗꓹ ꓘꓶꓽ ꓟ ꓒꓴ ꓡ ꓕꓽ ꓬꓲꓻ ꓕꓳ ꓡꓱꓸꓼ ꓡꓰ ꓡꓱꓸ ꓩꓴ ꓡ ꓢꓲ ꓠꓲ ꓮꓽ ꓟꓲ ꓕꓽ ꓪꓴ-ꓢ ꓔꓯ ꓦ ꓡꓱ ꓟꓽ ꓐꓳ ꓕꓱ ꓟ ꓟ ꓟꓯꓼ ꓤ ꓕꓱ ꓟ ꓠꓴ ꓠꓲ ꓕꓳ ꓠꓲ ꓥ ꓠꓲ ꓕꓳ ꓠꓲ ꓪꓴꓸ ꓗꓪ ꓕꓳ ꓢꓰꓼ ꓪꓴꓸ ꓙꓳ꓿ ꓮ ꓕꓽ ꓠꓽ ꓠꓲ ꓫꓪ ꓧꓶꓽ ꓐꓯ ꓖꓴ ꓟꓽ ꓓ꓾ ꓜꓴ ꓧꓶꓽ ꓐꓯ ꓖꓴ ꓟꓽ ꓓ꓾ ꓮ ꓛꓬ ꓞꓷꓹ ꓐꓯ ꓖꓴ ꓟꓽ ꓓ꓾ ꓢ ꓢ ꓜꓽ ꓪ ꓡꓰꓳ꓿ ꓫꓵꓻ ꓓꓴ ꓬꓰˍ ꓟ ꓗꓪ ꓜꓽ ꓠꓱ ꓧꓪꓽ ꓜꓽ ꓗꓪ ꓮꓸ ꓖꓴꓽ ꓘꓰꓽ ꓪꓴꓽ ꓜꓽ ꓗꓪ ꓛꓲ ꓡ ꓟ ꓗꓪ ꓪꓴ-ꓢ ꓔꓯ ꓦ ꓡꓱ ꓐꓳ ꓢꓲ ꓟꓷꓽ ꓠꓷꓹ ꓝꓸ ꓒ ꓬꓲ-ꓡꓲ-ꓫꓸ ꓡꓰ ꓐꓯˍ ꓟ ꓔꓯ ꓦꓴ ꓥꓳ ꓦ ꓡꓱ ꓐꓳˍ ꓥꓳ ꓐꓯ ꓕꓽ ꓦ ꓡꓱ ꓐꓳ ꓢꓴ ꓥ ꓕ ꓑꓳꓸ ꓠꓽ ꓜꓽ ꓪ ꓓꓳ ꓪ ꓗꓹ ꓛꓲ ꓛꓲ ꓢꓯꓸ ꓔꓬ ꓪ ꓡꓰꓳ꓿ ꓮ ꓡꓲꓳ ꓐꓯ ꓠꓬ ꓫꓵꓻ ꓡꓰ ꓬꓰˍ ꓟꓯꓼ ꓖꓶ ꓡ ꓟꓽ ꓑꓶꓸ ꓡꓰꓳ ꓙꓳ꓿ ꓮꓳ ꓟ ꓠꓬ ꓪꓴ-ꓢ ꓔꓯ ꓦ ꓡꓱ ꓐꓳ ꓠꓴ ꓐꓱ ꓶ ꓪꓴ-ꓢ ꓡꓰ ꓬꓰ ꓙ ꓡ ꓥꓳ ꓐꓯˍ ꓟ ꓬꓲ ꓟꓸ ꓟꓲ ꓥ꓿ ꓥ ꓡꓳ꓿ ꓕꓱ ꓟ ꓡꓰ ꓟꓽ ꓞꓲ ꓠꓻ ꓫꓵꓽ ꓠꓻ ꓙꓵꓽ ꓔꓯ ꓟꓳꓸ ꓠꓬꓲꓽ ꓪ ꓔꓲ ꓠꓻ ꓫꓵꓽ ꓠꓻ ꓙꓵꓽ ꓔꓯ ꓟꓳꓸ ꓟ ꓡ ꓕꓱ ꓟ ꓡ ꓠꓲ ꓠꓬꓲꓽ ꓪ ꓔꓲ ꓥꓪꓽ ꓕꓱ ꓞꓲ ꓡꓲ ꓝꓲꓸ ꓗꓪ ꓡꓳꓸ ꓠꓬ ꓕꓯ ꓠꓻ ꓫꓵꓽ ꓓꓻ ꓡꓰ ꓟꓽ ꓓ ꓟ ꓠꓻ ꓫꓵꓽ ꓙꓳ ꓢꓴ ꓥ ꓟꓲ ꓪꓴꓸ ꓟ ꓡ ꓠꓲ ꓮꓽ ꓟꓲ ꓫꓵꓻ ꓟꓲ ꓶꓻ ꓕꓲ ꓧꓪꓹ ꓤ ꓐꓯ ꓗꓷ ꓟ ꓑꓶꓸ ꓓꓴ ꓪꓴꓸ ꓟ ꓔꓯ ꓮꓽ ꓜꓲ ꓜꓲ ꓟꓽ ꓐꓯꓳ꓿ ꓮ ꓡꓲꓳ ꓐꓯ ꓠꓬ ꓠꓲ ꓬꓰ ꓟꓶꓽ ꓔꓯ ꓔ ꓟ ꓩꓴꓸ ꓓꓰ ꓡ ꓟ ꓗꓪ ꓬꓲ ꓚꓳ ꓟ ꓔꓯ ꓠ ꓠꓹ ꓟ ꓑꓶꓸ ꓓꓴ ꓬꓲ ꓚꓳ ꓑꓸ ꓔꓯ ꓠ ꓠꓹ ꓟ ꓑꓶꓸ ꓓꓴ ꓤ ꓠꓱ ꓤ ꓧꓪꓽ ꓡꓰ ꓗ ꓡꓳ ꓙꓳ꓿ ꓞꓳ ꓟꓳꓽ ꓧꓪꓽ ꓠꓽ ꓗꓪ ꓠꓽ ꓗꓪ ꓔꓱꓹ ꓡꓱꓽ ꓟꓶ ꓔꓱꓹ ꓡꓱꓽ ꓟꓶ ꓟꓳꓽ ꓡ ꓕꓽ ꓠꓽ ꓬꓲ ꓙꓵꓽ ꓙꓵꓽ ꓢꓴ ꓡꓰ ꓖꓴ ꓕꓱ ꓡꓰ ꓔ ꓥꓳ꓿ ꓖꓳ ꓡꓱ ꓥ ꓟꓲ ꓤ ꓠꓱ ꓤ ꓧꓪꓽ ꓡꓰ ꓐꓳ ꓤ ꓐꓳ ꓗꓷ ꓡꓳ ꓙꓳ ꓐ꓿ ꓠꓲ ꓬꓰ ꓟꓶꓽ ꓔꓯ ꓮꓸ ꓫꓵ ꓪꓴꓸ ꓠꓬꓲ ꓥ ꓐꓯ ꓕꓯ ꓚꓳ ꓟ ꓟ ꓠꓲ ꓢꓯꓼ ꓖꓶˍ ꓟ ꓔꓯ ꓖꓶ ꓠ ꓠꓹ ꓦ ꓦ ꓑ ꓠꓲꓹ ꓟ ꓙꓬ ꓓꓴ ꓬꓰ ꓕꓽ ꓬꓴ-ꓓ ꓬꓲꓼ ꓟ ꓗꓪ ꓫꓵꓽ ꓧꓪꓹ ꓔꓲ ꓐꓯ ꓕꓽ ꓠ ꓠꓹ ꓠꓲꓹ ꓟꓽ ꓫꓸ ꓥ ꓟꓲ ꓬꓲ ꓚꓳ ꓑꓸ ꓟ ꓠꓲ ꓢꓲ ꓒꓽ ꓣꓳ ꓕꓲ ꓶꓻ ꓕꓲ ꓙ ꓡ ꓓꓴ ꓟ ꓮ ꓟꓳꓽ ꓡꓰ ꓞꓲ ꓛꓲ ꓛꓲ ꓢꓲ ꓟꓯꓼ ꓤ ꓡꓰ ꓕꓲ ꓠꓬ ꓡ ꓓꓴ ꓟ ꓠꓴ ꓫꓵꓽ ꓧꓪꓹ ꓤ ꓟ ꓔꓬ ꓘꓴꓽ ꓠ ꓔꓲꓹ ꓐꓯ ꓓꓴ ꓘꓶꓸ ꓖꓶˍ ꓕꓯ ꓚꓳ ꓑꓸ ꓘꓶꓽ ꓔꓯ ꓖꓶ ꓠ ꓠꓹ ꓚꓳ ꓟ ꓘꓶꓽ ꓔꓯ ꓖꓶ ꓠ ꓠꓹ ꓟ ꓑꓶꓸ ꓓꓴ ꓗꓹ ꓛꓲ ꓥꓳ ꓟ ꓜꓯ ꓓꓵꓽ ꓙ ꓟꓶ ꓥꓳ ꓟ ꓜꓯ ꓤ ꓠꓱ ꓤ ꓧꓪꓽ ꓡꓰ ꓐꓰ ꓗꓷ ꓡꓺꓳ ꓙꓳ꓿ ꓳꓸ ꓟ ꓠꓬ ꓓꓵꓽ ꓙ ꓟꓶ ꓓꓴ ꓟ ꓥ꓿ ꓮ ꓡꓲꓳ ꓐꓯ ꓠꓬ ꓞꓲ ꓠꓬꓲꓽ ꓘꓳꓼ ꓫꓸ ꓙꓵ ꓔꓬ ꓟ ꓡꓴꓽ ꓘꓹ ꓦꓰꓼ ꓕꓱ ꓡꓲ ꓞꓲ ꓡꓲ ꓝꓲ ꓗꓪ ꓤ ꓟꓶ ꓤ ꓫꓸ ꓙꓵ ꓟꓶ ꓙꓵ ꓔꓬ ꓟ ꓙꓳˍ ꓟ ꓒꓴ ꓮꓽ ꓙꓵ ꓖꓴ ꓡꓰ ꓥ ꓟꓲ ꓬꓰ-ꓢꓴ ꓔꓯ ꓦ ꓡꓱ ꓐꓳ ꓢꓲ ꓠꓲ ꓥ ꓬꓲ ꓐꓯ ꓞꓲ ꓟꓶ ꓤ ꓗꓪ ꓡꓰ ꓫꓱꓹ ꓥ ꓟꓲ ꓥꓪ ꓓꓻ ꓡꓰˍ ꓥꓳ ꓐꓰ ꓬꓲ ꓠꓲꓹ ꓟ ꓗꓪ ꓦ ꓡꓱ ꓐꓳ ꓠꓬꓹ ꓕꓽ ꓕꓲ ꓫꓱꓹ ꓫꓱꓹ ꓕꓽ ꓢꓪꓸ ꓡꓰ ꓓꓻ ꓡꓰꓳ꓿ ꓳꓸ ꓟ ꓠꓬ ꓠꓻ ꓫꓵꓽ ꓠꓻ ꓙꓵꓽ ꓠꓹ ꓥ ꓟꓲ ꓪꓴ-ꓢ ꓠꓯꓸꓼ ꓗꓪ ꓦ ꓡꓱ ꓐꓳ ꓢꓲ ꓠꓲ ꓮ ꓡꓲ ꓖꓴ ꓪꓴ-ꓢ ꓠꓽ ꓥꓪ ꓠꓴꓽ ꓔꓯ ꓠꓲꓹ ꓠꓵˍ ꓡꓳ꓾ ꓥꓪ ꓠꓴꓽ ꓔꓯ ꓫꓱꓸ ꓤˍ ꓥꓳ꓾ ꓥꓪ ꓠꓴꓽ ꓔꓯ ꓬꓰ ꓙ ꓡ ꓥꓳ ꓐꓯ ꓓꓴ ꓟ ꓕꓱ ꓡꓱ ꓐꓰ ꓦ ꓡꓱ ꓐꓳ ꓠꓬꓹ ꓕꓽ ꓣꓳ ꓐꓱ ꓶ ꓒꓬꓱꓼ ꓡ꓾ ꓦ ꓡꓱ ꓐꓳˍ ꓟ ꓡꓰ ꓐꓰ ꓒꓬꓱꓼ ꓡ ꓓꓻ ꓥ ꓐꓯˍ ꓟ꓿ ꓮꓽ ꓢꓳ ꓑ ꓠꓲ ꓬꓰ ꓟꓶꓽ ꓠꓬ ꓠꓲꓹ ꓟ ꓙꓬ ꓡꓰ ꓫꓵꓽ ꓥꓳ꓿ ꓬꓴ-ꓓ ꓬꓲꓽ ꓟ ꓗꓪ ꓫꓵꓽ ꓧꓪꓹ ꓔꓲ ꓐꓯ ꓕꓽ ꓟ ꓫꓸ ꓧꓪ ꓢꓲꓽ ꓐꓯ ꓠꓲ ꓡꓯꓼ ꓡꓰ ꓮꓽ ꓘꓶꓸ ꓡꓯꓼ ꓧꓹ ꓖꓴ꓿ ꓖꓳ ꓡꓱ ꓥ ꓟꓲ ꓚꓳ ꓑꓸ ꓘꓶꓽ ꓔꓯ ꓠ ꓠꓹ ꓟ ꓑꓶꓸ ꓓꓴ ꓬꓲ ꓠꓲ ꓧꓳꓽ ꓚꓳˍ ꓟ ꓣꓱꓽ ꓙ ꓢꓴ ꓔꓯ ꓠ ꓠꓹ ꓟ ꓑꓶꓸ ꓓꓴ ꓬꓲ ꓠꓬ ꓗꓹ ꓛꓲˍ ꓟ ꓓꓵꓽ ꓙ ꓟꓶ ꓓꓴ ꓒꓬꓱꓼ ꓡꓳ꓿ ꓦ ꓡꓱ ꓐꓳ ꓐꓳˍ ꓡꓰ ꓪꓴ-ꓢ ꓠꓯꓸꓼ ꓗꓪ ꓔꓬ ꓕꓯ ꓕꓱ ꓡꓱ ꓗꓷ ꓡ ꓥ ꓐꓯ ꓓꓴ ꓟ ꓔꓯ ꓢꓲ ꓢ ꓟ ꓕꓲ ꓟ ꓦ ꓡꓱ ꓐꓳ ꓓꓵꓽ ꓙ ꓟꓶ ꓡꓰˍ ꓥꓳ꓿ ꓠꓬꓲꓽ ꓪ ꓔꓲ ꓡꓲ ꓕꓱ ꓠꓬꓲꓽ ꓝꓲꓸ ꓫꓵꓽ ꓝꓲꓸ ꓗꓪ ꓡꓳꓸ ꓠꓬ ꓕꓯ ꓟꓶꓽ ꓛꓵꓽ ꓟ ꓶꓻ ꓡꓯꓼ ꓮꓽ ꓘꓶꓸ ꓐꓵˍ ꓟ ꓡ ꓞꓳ ꓕꓲ ꓟ ꓙꓳˍ ꓐꓷ꓿ ꓟꓶꓽ ꓛꓵꓽ ꓟ ꓢ ꓟꓸ ꓡ ꓕꓱ ꓟ ꓠꓽ ꓠꓲ ꓶꓻ ꓡꓯꓼ ꓮꓽ ꓘꓶꓸ ꓐꓵ ꓝꓱꓹ ꓖꓴ ꓟꓽ ꓓ꓿ ꓠꓴ ꓪꓽ ꓟꓶꓽ ꓛꓵꓽ ꓟꓶꓽ ꓬꓲꓻ ꓕꓲ ꓫꓵꓽ ꓶꓻ ꓡꓯꓼ ꓶꓻ ꓝꓱꓹ ꓡ ꓒꓵꓽ ꓟꓽ ꓙꓳ꓿ ꓠꓴ ꓤ ꓠꓬꓲꓽ ꓫꓵꓸ ꓟ ꓚꓳ ꓑꓸ ꓬꓰ ꓓꓴ ꓥ ꓔ ꓐꓳ ꓧꓳꓽ ꓕꓯ ꓡꓯ ꓐꓯ ꓢꓲ ꓚꓳ ꓑꓸ ꓣꓴ ꓪꓽ ꓬꓰ ꓓꓴ ꓬꓰ ꓐꓷ꓿ ꓪꓴꓸ ꓕꓽ ꓠꓽ ꓠꓲ ꓖꓳ ꓗꓪ ꓟꓷꓽ ꓠꓷꓹ ꓝꓸ ꓒ ꓬꓲ-ꓡꓲ-ꓫꓸ ꓐꓯ ꓢꓴ ꓟ ꓔꓬ ꓐꓷ꓿ ꓬꓲ-ꓡꓲ-ꓫꓸ ꓪꓽ ꓮ ꓡꓲ ꓟꓽ ꓬꓰ ꓪ꓿ ꓥ ꓠꓴꓽ ꓶꓻ ꓡꓯꓼ ꓐꓵ ꓠꓬꓽ ꓜꓲ ꓟ ꓑꓶꓸ ꓓꓴ ꓥ ꓜꓽ ꓥ ꓔꓯ ꓦꓰꓼ ꓟ ꓦꓱ ꓢꓴ ꓟ ꓘꓳꓽ ꓠ ꓖꓶ ꓠꓲ ꓖꓪ ꓚꓳ ꓑꓸ ꓣꓴ ꓪꓽ ꓬꓰ ꓡ ꓪ꓿ ꓶꓻ ꓡꓯꓼ ꓪ ꓝꓱꓽ ꓓꓴ ꓟꓽ ꓙꓳ꓿ ꓮ ꓡꓲ ꓟꓽ ꓬꓰꓳ꓿ ꓪꓴ-ꓢ ꓔꓯ ꓦ ꓡꓱ ꓐꓳˍ ꓥꓳ꓿ ꓪꓴ-ꓢ ꓟꓷꓽ ꓠꓷꓹ ꓝꓸ ꓢꓴ ꓮꓸ ꓟꓲ ꓮ ꓡꓲ ꓚꓴꓽ ꓬꓲꓹ ꓙꓳˍ ꓠꓬ ꓖꓳ ꓡꓱ ꓬꓰ ꓙ ꓡꓯ ꓐꓯ ꓓꓴ ꓟ ꓕꓱ ꓡꓱ ꓐꓯ ꓐꓷˍ꓿ ꓪꓴꓸ ꓔꓯ ꓕꓱ ꓡꓱ ꓐꓯ ꓕꓽ ꓠꓯ ꓠꓲ ꓬꓲ-ꓡꓲ-ꓫꓸ ꓠꓲ ꓐꓯ ꓓꓴ ꓟ ꓠꓯ ꓠꓲ ꓠꓴ ꓪꓽ ꓦꓲ ꓗꓪ ꓮꓸ ꓫꓵ ꓙꓳˍ ꓥ ꓐꓯ ꓕꓽ ꓠꓽ ꓠꓲ ꓥ ꓠꓴꓽ ꓦꓲ ꓗꓪ ꓮꓸ ꓫꓵ ꓖꓶ ꓙꓳ ꓟꓽ ꓘꓴ ꓟꓶꓽ ꓛꓵꓽ ꓟ ꓤ ꓮꓽ ꓛꓬ ꓞꓷꓹ ꓕꓲ ꓪꓰꓸ ꓗ ꓙꓳˍ ꓥ꓾ ꓕꓲ ꓐꓬ ꓙꓳˍ ꓥ꓾ ꓕꓲ ꓐꓬ ꓩꓴ ꓙꓳˍ ꓥ ꓐꓯꓳ꓿ ꓳ ꓡꓰ ꓥꓳ ꓐꓯ ꓠꓬ ꓕꓲ ꓝꓮꓲ ꓕꓲ ꓡꓳ ꓕꓲ ꓘꓹ ꓕꓲ ꓡꓳ ꓮꓽ ꓙꓵ ꓟ ꓗꓪ ꓬꓲꓻ ꓪꓴꓻ ꓖꓳꓽ ꓥ ꓕ ꓑꓳꓸ ꓥꓪꓸ ꓔꓯꓽ ꓡꓯ ꓕꓱ ꓡꓱ ꓐꓯˍ ꓟ꓿ ꓪꓴꓸ ꓕꓽ ꓠꓽ ꓕꓲ ꓘꓹ ꓕꓲ ꓡꓱ ꓕꓲ ꓦꓲ ꓕꓲ ꓦꓲ ꓗꓪ ꓙꓰ ꓢꓲ ꓠꓲ ꓬꓲꓻ ꓪꓴꓻ ꓟꓽ ꓜꓱꓽ ꓓꓴ ꓟ ꓬꓲꓻ ꓪꓴꓻ ꓬꓲ ꓖꓳꓽ ꓕꓶ ꓧꓪꓽ ꓞꓷꓹ ꓗꓷ ꓠꓸ ꓓꓴ ꓕꓽ ꓚꓵ ꓟ ꓑꓱꓸ ꓔꓯꓽ ꓡ ꓖꓴ꓿ ꓬꓲ ꓤ ꓟ ꓠꓲ ꓑꓱꓸ ꓠꓲ ꓬꓲ ꓤ ꓟ ꓖ ꓡ ꓞꓲ ꓢ ꓞꓲ ꓡꓲ ꓘꓳꓼ ꓛꓲ ꓔꓲ ꓙꓳˍ ꓛꓲ ꓶꓻ ꓐꓷ꓿ ꓪꓴꓸ ꓡꓰ ꓑꓱꓸ ꓘꓴꓻ ꓫꓵꓽ ꓠꓽ ꓪꓴꓸ ꓡꓰ ꓑꓱꓸ ꓔꓯꓽ ꓡ ꓬꓲ ꓟ ꓟ ꓠꓽ ꓮꓽ ꓛꓬ ꓞꓷꓹ ꓕꓲ ꓪꓰꓸ ꓗ ꓟ ꓠꓽ ꓕꓱ ꓡꓰ ꓧꓳꓽ ꓠꓽ ꓕꓱ ꓡꓰ ꓧꓳꓽ ꓕꓱ ꓡꓰ ꓧꓳꓽ ꓠꓽ ꓕꓱ ꓡꓰ ꓐꓲ ꓡꓰ ꓕꓱ ꓡꓰ ꓧꓳꓽ ꓠꓽ ꓕꓱ ꓡꓰ ꓐꓲ ꓡꓰ꓿ ꓮ ꓟꓶ ꓡꓰ ꓬꓲꓻ ꓪꓴꓻ ꓟ ꓠꓬ ꓟ ꓙꓳˍ ꓢ ꓐꓯ ꓕꓽ ꓮ ꓟ ꓪꓴꓽ ꓕꓱ ꓟ ꓠꓽ ꓬꓲ ꓟꓶꓽ ꓕꓲ ꓟ ꓟ ꓥꓳ ꓐꓯ ꓕꓽ ꓬꓲ ꓟꓶꓽ ꓕꓲ ꓟ ꓟ ꓐꓲ ꓕꓽ ꓮꓽ ꓛꓬ ꓞꓲ ꓟ ꓖꓶ ꓓꓴꓽ ꓬꓲꓻ ꓠꓽ ꓣꓳ ꓙꓳ꓿ ꓪꓴꓸ ꓕꓽ ꓓꓰꓽ ꓘꓳ ꓟꓸ ꓒ ꓟ ꓚ ꓙꓰ ꓢꓲ ꓠꓲ ꓟꓸ ꓒ ꓬꓲ-ꓡꓲ-ꓫꓸ ꓳ꓾ ꓮ ꓟꓶ ꓠꓽ ꓠꓲ ꓠꓴ ꓐꓯ ꓪ ꓡꓰ ꓐꓰ ꓠꓲ ꓕꓲ ꓘꓹ ꓕꓲ ꓡꓱꓽ ꓬꓲꓻ ꓪꓴꓻ ꓖꓶ ꓐꓲ ꓡꓰ ꓖꓴ ꓪ꓿ ꓮ ꓟꓶ ꓮ ꓡꓲ ꓬꓰ ꓐꓯ ꓐꓯ ꓓꓴ ꓠ ꓠꓬꓲ ꓪ꓿ ꓠ ꓠꓬꓲ ꓕꓽ ꓠꓽ ꓠꓲ ꓮ ꓡꓲ ꓐꓯˍ ꓐꓯ ꓕꓽ ꓬꓲ-ꓡꓲ-ꓫꓸ ꓠꓲ ꓐꓯˍ ꓟ ꓠꓬ ꓕꓱ ꓟ ꓠꓬ ꓠꓴ ꓪꓽ ꓪꓴꓽ ꓩꓴ ꓪꓴꓽ ꓢꓲ ꓠꓲ ꓞꓳ ꓐꓳ ꓔꓬ ꓗꓪ ꓒꓴ ꓙꓳ ꓢꓴ ꓔꓬ ꓗꓪ ꓪꓴꓽ ꓢꓲ ꓠꓲ ꓪꓴꓽ ꓜꓰꓻ ꓟ ꓶꓻ ꓡꓯꓼ ꓝꓱꓹ ꓜꓰꓻ ꓟ ꓠꓬ ꓠꓴ ꓪꓽ ꓢ ꓟꓸ ꓡ ꓜꓱꓽ ꓕꓱ ꓡꓱ ꓐꓯˍ꓿ ꓢꓯꓸ ꓠꓯꓼ ꓪ ꓠꓬꓲ ꓐꓯ ꓠ ꓐꓯ ꓐꓽ ꓠ ꓟꓴꓽ ꓗꓪ ꓛꓲ ꓕꓲ ꓠꓬꓲ ꓟ ꓗꓪ ꓣꓳ ꓪꓴꓸ ꓕꓽ ꓠꓽ ꓠꓻ ꓠꓻ ꓠꓬꓲ ꓟꓽ ꓛꓲ ꓐꓷˍ ꓥꓳ ꓥ꓿ ꓡꓲ ꓜꓰꓻ ꓜꓰꓻ ꓓꓴ ꓟ ꓠꓲ ꓬꓲ ꓛꓲ ꓟ ꓟ ꓠꓬꓲꓽ ꓣꓳ ꓘꓴꓻ ꓦ ꓥ ꓢꓷ ꓡꓲ ꓐꓯ ꓓꓴ ꓙꓳˍ꓿ ꓮ ꓡꓲꓳ ꓐꓯ ꓠꓬ ꓥ ꓜꓽ ꓜꓰꓻ ꓓꓳ ꓜꓰꓻ ꓡꓰ ꓢꓲ ꓠꓲ ꓓꓵꓽ ꓙꓽ ꓟꓶ ꓟꓶ ꓗꓷ ꓕꓽ ꓶꓻ ꓡꓯꓼ ꓡꓲ ꓝꓱꓹ ꓜꓰꓻ ꓡꓰ ꓬꓲ ꓪꓽ ꓡꓲ ꓜꓱꓽ ꓓꓴ ꓙꓳ ꓡꓰ ꓬꓲ ꓪꓽ ꓕꓲ ꓦꓲ ꓗꓪ ꓡꓰ ꓮ ꓟꓬ ꓫꓵꓽ ꓧꓪ ꓦ ꓚꓰꓼ ꓥ ꓢꓷ ꓐꓯ ꓓꓴ ꓟ ꓓꓵꓽ ꓙꓽ ꓓꓴ ꓙꓳˍ ꓥꓳ꓿ ꓖꓳ ꓡꓱ ꓥ ꓟ ꓑꓶꓸ ꓓꓴ ꓶꓻ ꓡꓯꓼ ꓐꓵˍ ꓥ ꓟꓲ ꓪꓴꓸ ꓡꓰ ꓪꓴ-ꓢ ꓔꓯ ꓦ ꓡꓱ ꓐꓳˍ ꓕꓽ ꓠꓽ ꓪꓴꓸ ꓡꓰ ꓔꓲ ꓒꓬꓱꓼ ꓡꓳ ꓫꓬꓼ ꓐꓷ ꓐꓯ ꓠꓴ ꓟ ꓔꓯ ꓢꓲ ꓟꓴꓽ ꓖꓪ 37 ꓕꓱ 5 ꓝꓲꓸ ꓗꓪ ꓠꓴ ꓚꓴꓽ ꓬꓲꓹ ꓓꓶꓽ ꓔ ꓟ ꓠꓬ ꓬꓲꓻ ꓧꓳꓽ ꓧꓪꓽ ꓔꓯ ꓐꓯ ꓖꓶ꓿ ꓬꓲ ꓡꓰ ꓠꓴ ꓐꓱ ꓶ ꓒꓬꓱꓼ ꓡ ꓝꓲˍ ꓥꓳ ꓐꓯ꓿ ꓖꓳ ꓡꓱ ꓠꓬꓲ ꓬꓳ-ꓦ ꓡꓵ ꓔꓬ ꓟ ꓣꓳ ꓪꓴ-ꓢ ꓠꓬ ꓮꓽ ꓠꓱ ꓗꓪˍ ꓟꓲ ꯊꓱ ꓡꓱ ꓗꓹ ꓫꓵꓽ ꓥꓳ꓿ ꓠꓬꓲꓸ ꓟꓲ ꓣꓳ ꓜꓶꓻ ꓗꓪ ꓥ ꓟꓲ ꓕꓲ ꓑꓹ ꓐꓯ ꓕꓲ ꓑꓹ ꓜꓯꓽ ꓜꓯꓽ ꓟꓶꓽ ꓖꓴ ꓛꓬ ꓙꓱ ꓙꓱ ꓪ ꓡꓰ ꓠꓽ ꓟꓽ ꓞꓰꓻ ꓡ ꓥ ꓟꓲ ꓪꓴ-ꓢ ꓠꓲ ꓬꓲ ꓚꓱꓹ ꓕꓲ ꓚꓱꓹ ꓕꓲ ꓚꓱꓹ ꓫꓬꓼ ꓢꓲ ꓣꓳ ꓐꓱ ꓶ ꓥ ꓟꓲ ꓣꓳ ꓜꓶꓻ ꓠꓯꓸꓼ ꓗꓪ ꓬꓲ ꓔꓯ ꓧꓪ ꓓꓰꓽ ꓢꓴ ꓠꓽ ꓟꓽ ꓫꓴ ꓡꓰ ꓐꓯ ꓠꓴ ꓟ ꓔꓯ ꓦ ꓡꓱ ꓐꓳ ꓓꓴ ꓓꓽ ꓟ ꓙꓳˍ ꓥ꓿ ꓥ ꓪ ꓝꓮꓲ ꓡꓲ ꓘꓶꓽ ꓕꓲ ꓘꓶꓽ ꓦ ꓡꓱ ꓐꓳ ꓓꓵꓽ ꓙ ꓟꓶ ꓡꓰˍ ꓥꓳ ꓐꓯˍ ꓟ ꓗꓪ ꓐꓰ ꓙꓻ ꓡꓯꓽ ꓘꓳˍ ꓕꓯ ꓛꓴꓽ ꓙꓳ ꓢꓴ ꓡ ꓕꓯ ꓓꓳ ꓙꓰ 14 ꓕꓱ 22 ꓝꓲꓸ ꓗꓪ ꓬꓲ-ꓢꓷ-ꓡꓰˍ ꓐꓰ ꓬꓹ-ꓫꓵ ꓠꓲ ꓢꓰꓼ ꓡ ꓪ꓿ ꓬꓹ-ꓫꓵ ꓟꓯꓼ ꓐꓯˍ ꓟ ꓠꓬ ꓘꓶꓽ ꓛꓲˍ ꓡꓰ ꓐꓰ ꓒꓵꓽ ꓓꓳˍ ꓕꓲ ꓖ ꓙꓱ-ꓣꓴ-ꓢ-ꓡꓱ ꓗꓪ ꓓꓶꓽ ꓡ ꓟ ꓐꓱ ꓶ ꓟ ꓟꓵꓽ ꓠꓷꓹ ꓠꓶ ꓓꓯ ꓡ ꓪ꓿ ꓮ ꓕꓯ ꓕꓳ ꓶ ꓡꓯꓼ ꓫꓴ ꓟ ꓢꓲ ꓕꓲ ꓚꓳ ꓚꓳ ꓩꓴ ꓡ ꓪ꓿ ꓬꓹ-ꓫꓵ ꓪ ꓔꓲ ꓢꓲ ꓠꓯ ꓘꓶ ꓠꓲ ꓐꓳ ꓔꓳ ꓫꓵ ꓕꓳ ꓶ ꓥ꓿ ꓠꓴ ꓬꓲꓼ ꓧꓳꓽ ꓘꓪ ꓟ ꓠꓲ ꓠꓴ ꓔꓯ ꓚꓬꓴ ꓙ ꓡ ꓚꓵ ꓫꓬꓹ ꓥ ꓢꓷ꓿ ꓬꓹ-ꓫꓵ ꓢꓲ ꓔꓯ ꓠꓬ ꓮꓽ ꓟ ꓢꓲ ꓡꓲ ꓧꓪ ꓟꓽ ꓘꓴ꓿ ꓠꓴ ꓬꓲꓼ ꓧꓶ ꓫꓵ ꓧꓶ ꓬꓰ ꓠꓴ ꓖꓶ ꓠꓲ ꓬꓲꓼ ꓧꓳꓽ ꓘꓪ ꓠꓲ ꓠꓴ ꓔꓯ ꓚꓬꓴ ꓙ ꓡ ꓚꓵ ꓕꓽ ꓫꓬꓹ꓿ ꓠꓴ ꓠꓽ ꓬꓰ ꓥꓳ꓿ ꓠꓲ ꓢ ꓚꓳ ꓑꓸ ꓔꓯꓹ ꓐꓯ ꓔꓯꓹ ꓡꓯ ꓐꓯ ꓠꓴ ꓟ ꓐꓯ ꓪ꓿ ꓳ ꓡꓯꓼ ꓡꓰ ꓟꓽ ꓞꓲ ꓦꓬꓼ ꓑꓸ ꓕꓲ ꓘꓶꓽ ꓟ ꓫꓵꓽ ꓐꓯ ꓥ ꓐꓯ ꓕꓽ ꓠꓴ ꓮꓸ ꓟꓴꓽ ꓜꓶꓽ ꓗꓴꓸ ꓢꓴ ꓞꓳ ꓑ ꓤ 2000 2000 ꓣꓳ ꓧꓪ ꓔꓯ ꓡꓯ꓿ ꓠꓴ ꓮꓸ ꓟꓴꓽ ꓜꓶꓽ ꓢꓲ ꓥ ꓔꓯ ꓢꓰꓼ ꓡꓯ꓿ ꓮ ꓕꓯ ꓠꓴ ꓮꓸ ꓟꓴꓽ ꓟꓽ ꓙꓳˍ ꓐꓯ ꓥ ꓠꓲ ꓮꓸ ꓟꓴꓽ 2000 ꓟ ꓠꓴ ꓔꓯ ꓖꓶ ꓓꓴ ꓥ꓿ ꓳ ꓢꓲ ꓠꓲ ꓪꓴꓸ ꓟ ꓜꓶꓽ ꓢꓲ ꓥ ꓔꓯ ꓔꓲ ꓢꓰꓼ ꓗ ꓡꓯ꓿ ꓕꓱ ꓡꓰ ꓜꓶꓻ ꓡꓯꓽ ꓘꓳ ꓐꓯ ꓡꓯꓽ ꓘꓳ ꓡ ꓪ꓿ ꓮ ꓕꓯ ꓧꓶꓹ ꓫꓵ ꓧꓶꓹ ꓬꓰ ꓡꓰ ꓬꓰ ꓟꓽ ꓠꓺ ꓬꓰ ꓠꓲ ꓢ ꓡ ꓟ ꓗꓪ ꓢꓲꓽ ꓫꓬ ꓦꓲ ꓗꓪ ꓙꓰ ꓢ ꓡ ꓟ ꓗꓪ ꓧꓶꓹ ꓫꓵ ꓧꓶꓹ ꓬꓰ ꓕꓳ ꓟ ꓖꓪ ꓢꓲꓽ ꓠꓯ ꓘꓶꓻ ꓠꓲ ꓐꓳ ꓩꓴ ꓡ ꓓꓴ ꓟ ꓕꓱ ꓡꓱ ꓛꓱ ꓮꓽ ꓢꓲ ꓪꓴ-ꓢ ꓔꓯ ꓡꓯꓼ ꓙꓱ ꓪ꓿ ꓪꓴ-ꓢ ꓠꓴ ꓔꓯ ꓦ ꓡꓱ ꓐꓳˍ ꓥꓳ꓿ ꓠꓴ ꓮ ꓡꓲ ꓬꓰ ꓖꓶ ꓠꓴ ꓬꓰ ꓡꓯ꓿ ꓠꓬꓲꓸ ꓟꓲ ꓢꓲꓽ ꓠꓯ ꓘꓶꓻ ꓠꓽ ꓠꓲ ꓟꓯꓼ ꓟ ꓠꓽ ꓠꓲ ꓟꓶꓽ ꓟꓶ ꓔꓴ ꓔꓴ ꓢꓯꓹ ꓢꓯꓹ ꓪ ꓪ ꓐꓯ ꓖꓴ ꓟꓽ ꓓ ꓪ꓿ ꓳ ꓡꓱ ꓥ ꓟꓲ ꓠꓴ ꓠꓽ ꓬꓰ ꓐ ꓡ ꓥ꓿ ꓠꓴ ꓔꓯ ꓔꓲ ꓦ ꓡꓱ ꓐꓳˍ ꓥꓳ ꓐꓰ ꓧꓶꓸ ꓛꓲ ꓧꓶꓸ ꓬꓯꓼ ꓕꓱ ꓡꓱ ꓘꓴ ꓡ ꓕꓽ ꓖꓳ ꓕꓲ ꓦꓬꓼ ꓗꓪ 185000 ꓣꓳ ꓪꓴ-ꓢ ꓬꓲ ꓟꓴꓽ ꓗꓪ ꓝꓲ ꓓꓴ ꓠꓲ ꓓꓶꓽ ꓢꓰꓳ ꓙꓳ꓿ ꓕꓱ ꓟ ꓠꓬ ꓠꓬꓲꓽ ꓪ ꓔꓲ 19 ꓕꓱ 35 ꓝꓲ ꓗꓪ ꓐꓳ ꓔꓺꓳ꓿ ꓮ ꓡꓲ ꓔ ꓦ ꓡꓱ ꓐꓳˍ ꓕꓽ ꓠꓽ ꓓꓵꓽ ꓙ ꓟꓶ ꓟꓶˍ ꓕꓱ ꓡꓱ ꓗ ꓡ ꓪ ꓫꓬ ꓐꓷ꓿ ꓓꓵꓽ ꓙ ꓟꓶ ꓓꓴ ꓒꓬꓱꓼ ꓡ ꓟ ꓕꓱ ꓟ ꓪꓴꓸ ꓠꓬꓲ ꓥ ꓪ꓿ ꓖꓳ ꓟ ꓡꓰ ꓟꓽ ꓞꓲ ꓥꓪ ꓟ ꓕꓲ ꓟ ꓦ ꓡꓱ ꓐꓳ ꓓꓵꓽ ꓙ ꓟꓶ ꓡꓰˍ ꓥꓳ꓿ ꓪꓴ-ꓢ ꓡꓳꓸ ꓙ ꓔꓬ ꓠꓬꓲꓽ ꓪ ꓔꓲ ꓛꓳꓼ ꓕꓱ 15 ꓝꓲꓸ 19 ꓝꓲꓸ ꓗꓪ ꓡꓳꓸ ꓠꓬ ꓕꓯ ꓬꓲ-ꓡꓲ-ꓫꓸ ꓔꓯ ꓠꓬ ꓫꓵꓻ-ꓡꓲ-ꓬ ꓟꓯꓼ ꓤ ꓐꓴ ꓣꓴ ꓠꓹ ꓟ ꓙꓽ ꓖꓶ ꓪ꓿ ꓮꓸ ꓫꓵ ꓪꓴꓸ ꓠꓬꓲ ꓣꓴˍ ꓥ ꓐꓯ ꓕꓯ ꓮ ꓡꓲ ꓢꓰꓽ ꓖꓶ ꓬꓲ-ꓢꓷ-ꓡꓰ ꓔꓯ ꓧꓪꓸ ꓟꓽ ꓓ ꓙꓳ꓿ ꓙꓽ ꓖꓳ ꓟꓶ ꓔꓯ ꓫꓬꓹ ꓙꓳ ꓓꓯꓽ ꓐꓯ ꓖꓶ ꓪꓴꓸ ꓗꓪ ꓬꓲ ꓪꓽ ꓠꓲ ꓖꓳ ꓓꓴꓽ ꓟ ꓚꓳꓸ ꓢꓲ ꓗꓽ ꓠꓬ ꓐꓴ ꓢꓲ ꓠꓲ ꓮꓽ ꓢꓪꓸ ꓡꓰ ꓣꓳ ꓟꓯꓼ ꓟ ꓐꓶ ꓢꓰꓼ ꓩꓴ ꓡ꓿ ꓮ ꓕꓱ ꓗꓪ ꓟꓽ ꓥ ꓢꓶꓽ ꓐꓯ ꓢꓲ ꓠꓬ ꓘꓹ ꓖꓴꓽ ꓙꓳ ꓕꓲ ꓧꓪꓹ ꓔꓳꓼ ꓘꓹ ꓖꓴꓽ ꓐꓯ ꓖꓶ ꓪꓴꓸ ꓗꓪ ꓗꓽ ꓠꓬ ꓐꓴ ꓙꓳ꓿ ꓐꓶꓽ ꓓꓳ ꓔꓯ ꓫꓬꓹ ꓟꓲꓽ ꓟꓲ ꓖꓱ ꓘꓴ ꓔꓯ ꓙꓳ ꓮ ꓡꓲ ꓗꓪ ꓙꓽ ꓖꓶ ꓐꓯ ꓖꓶ ꓬꓲ-ꓢꓷ-ꓡꓰ ꓟꓶ ꓕꓯ ꓗꓪ ꓗꓽ ꓠꓬ ꓐꓴ ꓢꓲ ꓮꓽ ꓢꓪꓸ ꓡꓰ ꓣꓳ ꓔꓯ ꓢꓰꓼ ꓡ ꓐꓷ ꓙꓳ꓿ ꓕꓱ ꓟ ꓮꓸ ꓫꓵ ꓪꓴꓸ ꓠꓬꓲ ꓥ ꓐꓯ ꓠꓲ ꓛꓬꓼ ꓠꓬꓲ ꓛꓬꓼ ꓠꓬꓲ ꓢꓲ ꓠꓲ ꓚꓵꓸ ꓚ ꓠꓬꓲ ꓕꓽ ꓬꓲ-ꓡꓲ-ꓫꓸ ꓠꓲ ꓬꓰ ꓐꓷ ꓙꓳ꓿ ꓮꓸ ꓫꓵ ꓬꓰ ꓐꓯ ꓕꓽ ꓠꓲ ꓪꓴ-ꓢ ꓐꓰ ꓙꓻ ꓡꓯꓽ ꓘꓳ ꓟ ꓑꓶꓸ ꓓꓴ ꓬꓲ-ꓡꓲ-ꓫꓸ ꓔꓯ ꓠꓽ ꓠꓲ ꓪꓴ-ꓢ ꓠꓲ ꓫꓸ ꓕꓱ ꓐꓷ ꓢꓲ ꓙꓱ ꓬꓲ ꓓꓳꓽ ꓡꓳ ꓬꓲ ꓖꓪ ꓡꓳ ꓖꓳ ꓗꓪ ꓡꓳ ꓖꓳ ꓗꓪ ꓡꓳ ꓪꓴꓸ ꓟ ꓠꓲ ꓗꓽ ꓕꓲ ꓐꓯ ꓐꓷ ꓙꓳ꓿ ꓮ ꓕꓯ ꓫꓵꓻ-ꓡꓲ-ꓬ ꓟꓯꓼ ꓢꓲꓽ ꓒ ꓓꓽ ꓟ ꓠꓽ ꓠꓬ ꓡꓰ ꓐꓯˍ ꓐꓯ ꓔꓯ ꓣꓳ ꓗꓳꓸ ꓡꓳ ꓗꓪ ꓚꓳꓸ ꓛꓽ ꓒ ꓕꓲ ꓣꓳ ꓙꓳˍ ꓐꓷ ꓥ꓿ ꓛꓽ ꓠꓬꓲ ꓢꓴ ꓕꓻ ꓠꓬꓲ ꓢꓴ ꓬꓲ-ꓢꓷ-ꓡꓰ ꓔꓯ ꓓꓳꓽ ꓓꓳꓽ ꓦ ꓖꓶ ꓢꓴ ꓙꓳˍ ꓐꓷ ꓥ ꓐꓯˍ꓿ ꓮꓸ ꓫꓵ ꓦ ꓛꓲ ꓪꓴꓸ ꓗꓪ ꓬꓲ-ꓡꓲ-ꓫꓸ ꓐꓯˍ ꓟ ꓟꓷꓽ ꓠꓷꓹ ꓝꓸ ꓒ ꓕꓲ ꓣꓳ ꓟ ꓠꓽ ꓣꓳ ꓬꓲ ꓔ ꓖꓴ ꓓꓵꓽ ꓙꓽ ꓪꓴꓸ ꓫꓵ ꓡꓯ ꓙꓵꓽ ꓬꓲ ꓢꓶ ꓓ ꓓꓴ ꓟ ꓪꓴꓸ ꓟ ꓠꓲ ꓣꓳ ꓫꓬ ꓠꓯ ꓪꓴꓸ ꓟ ꓠꓲ ꓟꓸ ꓓ ꓥ ꓕꓲ ꓐꓯ ꓕꓽ ꓪꓴꓸ ꓟ ꓟꓶ ꓕꓯ ꓣꓳ ꓠꓽ ꓔ ꓐꓷ꓿ ꓪꓴꓸ ꓟ ꓟꓽ ꓟꓶ ꓔ ꓑꓳꓸ ꓠꓬ ꓬꓲ-ꓢꓷ-ꓡꓰ ꓔꓯ ꓠꓬ ꓧꓪꓸ ꓓꓴ ꓠꓬ ꓟꓽ ꓥ ꓐꓷ ꓐꓯ ꓓꓴ ꓟ ꓠꓲꓹ ꓟ ꓠꓯꓸꓼ ꓗꓪ ꓕꓱ ꓡꓱ ꓓꓵꓽ ꓙꓽˍ ꓟ ꓑꓶꓸ ꓓꓴ ꓢ ꓗꓪ ꓕꓲ ꓦꓬꓼ ꓓꓳꓻ ꓕ ꓡꓳ ꓒꓱ ꓐꓯˍ ꓟ ꓗꓪ ꓥ꓿ ꓬꓲ-ꓡꓲ-ꓫꓸ ꓠꓬ ꓓꓳꓻ ꓕ ꓡꓳ ꓒꓱ ꓗꓪ ꓔꓬ ꓥ ꓐꓯ ꓛꓬ ꓟꓳꓻ ꓡꓰ ꓔꓯ ꓢ ꓘꓪ ꓕꓲ ꓦꓬꓼ ꓡꓰ ꓕꓱ ꓡꓱ ꓚꓳ ꓜꓲꓼ ꓩꓴ ꓢꓲ ꓠꓲ ꓡꓴꓽ ꓦ ꓪ꓿ ꓬꓲ-ꓡꓲ-ꓫꓸ ꓔꓯ ꓣꓱꓽ ꓙ ꓢꓴ ꓤ ꓖꓴ ꓡꓯꓸ ꓤ ꓖꓶ ꓧꓹ ꓫꓵ ꓕꓱ ꓟ ꓠꓯꓼ ꓠꓯꓼ ꓔꓴ ꓡ ꓕꓽ ꓖꓪ ꓠꓬꓲ ꓠꓽ ꓖꓶ ꓦꓬꓼ ꓠꓬꓲ ꓖꓳ ꓟ ꓗꓪ ꓠꓽ ꓐꓽ ꓥꓶ ꓐꓯ ꓠꓴ ꓟ ꓠꓽ ꓮ ꓒꓴ ꓡꓲ ꓞꓹ ꓢꓲ ꓠꓲ ꓕꓱ ꓗꓪ ꓚꓬ ꓠꓲꓹ ꓐꓯ ꓓꓴ ꓟ ꓡ ꓙꓵꓽ ꓥꓳ ꓐꓯ ꓠꓬ ꓫꓵꓻ ꓫꓵꓻ ꓙꓱꓽ ꓡꓱꓽ ꓤ ꓙꓱꓽ ꓡꓱꓽ ꓟꓳꓻ ꓡ ꓪꓴꓸ ꓡꓰ ꓠꓽ ꓦꓴ ꓖꓶ ꓧꓳꓺ ꓡ ꓦꓴ ꓓꓰꓽ ꓥꓳ ꓙꓬ ꓠꓲ ꓬꓯꓼ ꓡ ꓤ ꓬꓯꓼ ꓡ ꓜꓰꓽ ꓬꓯꓼ ꓤ ꓜꓰꓽ ꓬꓯꓼ ꓔ ꓠꓽ ꓪꓴꓸ ꓡꓰ ꓙꓴꓽ ꓠꓽ ꓪꓴꓸ ꓡꓰ ꓬꓲ ꓪꓴꓸ ꓫꓬ ꓠꓲ ꓚꓳ ꓡꓳ ꓡꓳ ꓗꓪ ꓠꓽ ꓫꓵꓻ ꓡꓰ ꓬꓰ ꓟꓯꓼ ꓙꓳ ꓙꓳ ꓚꓳ ꓜꓲ ꓡꓰ ꓖꓳ ꓐꓷ ꓙꓳ꓿ ꓮ ꓠꓯꓼ ꓟꓸ ꓒ ꓟꓽ ꓜꓳ ꓟ ꓟꓽ ꓜꓳ ꓠꓬꓲꓸ ꓟꓲ ꓠꓽ ꓣꓳ ꓠꓬꓲ ꓑꓸ ꓡ ꓔꓯ ꓠꓽ ꓚꓳ ꓜꓲ ꓖꓴ ꓟ ꓕꓲ ꓐꓯ ꓙꓳ꓿ ꓬꓲ-ꓡꓲ-ꓫꓸ ꓠꓲ ꓐꓯ ꓠꓬ ꓕꓽ ꓙꓳ꓿ ꓪꓴ-ꓢ ꓔꓯ ꓦ ꓡꓱ ꓐꓳ꓾ ꓬꓲꓼ ꓧꓪꓽ ꓧꓪ ꓔꓯ ꓦ ꓡꓱ ꓐꓳ꓾ ꓬꓲ ꓣꓳꓽ ꓐꓰ ꓔꓬ ꓡꓳ꓿ ꓬꓲ ꓠꓯ ꓣꓳꓽ ꓠꓯꓸꓼ ꓗꓪ ꓔꓬ ꓟ ꓑꓶꓸ ꓓꓴ ꓬꓲ ꓟꓯꓼ ꓜꓴ ꓬꓲ ꓝꓲ ꓓꓴ ꓠꓽ ꓮꓽ ꓔꓳ ꓟꓽ ꓥ꓿ ꓬꓲ ꓪꓽ ꓔꓯ ꓢꓲ ꓗꓪ ꓟꓬꓽ ꓠ ꓣꓳ ꓔꓯ ꓬꓰ ꓙ ꓔꓬ ꓥ ꓐꓯ ꓖꓶ ꓬꓲ ꓮꓽ ꓘꓶꓽ ꓙꓳˍ ꓕꓽ ꓪꓴ-ꓢ ꓔꓯ ꓪꓽ ꓘꓴˍ ꓬꓲ-ꓡꓲ-ꓫꓸ ꓠꓲ ꓥ ꓔꓯ ꓣꓱꓽ ꓙ ꓢꓴ ꓙ ꓖꓴ ꓡꓯꓸ ꓔꓯ ꓟꓬ ꓢꓶꓽ ꓒꓴ ꓖꓴ ꓐꓰ ꓪꓽ ꓘꓴ ꓡ ꓡ ꓚꓳ ꓡꓳꓸ ꓡꓳꓸ ꓔ ꓡ ꓪꓽ ꓚꓲ ꓡꓳ ꓘꓪ ꓙꓲ ꓗꓪ ꓠꓬ ꓪꓴ-ꓢ ꓬꓲ ꓟꓴꓽ ꓗꓪ ꓝꓲ ꓓꓴ ꓟ ꓡ ꓮꓸ ꓔꓳꓸ ꓟꓴꓽ ꓖꓽ ꓡꓰ ꓜꓶꓽ ꓢꓲ ꓠꓲ ꓫꓵꓻ ꓡꓰ ꓬꓰˍ ꓟꓯꓼ ꓕꓲ ꓣꓳ ꓓꓯ ꓕꓲ ꓣꓳ ꓕꓽ ꓠꓽ ꓪꓴ-ꓢ ꓟꓴꓽ ꓗꓪ ꓝꓲ ꓓꓴ ꓠꓽ ꓐꓯ ꓡꓰ ꓐꓯ ꓖꓴ ꓟ ꓓ ꓟꓴꓽ ꓠꓴ ꓠꓶꓽ ꓕꓱ ꓡꓱ ꓐꓲ ꓓꓳꓽˍ ꓟ ꓟꓳꓼ ꓡꓰꓳ ꓙꓳ꓿ ꓪꓴꓸ ꓕꓽ ꓢꓲ ꓠꓲ ꓙ ꓖꓴ ꓡꓯꓸ ꓤ ꓕꓱ ꓟ ꓥ ꓟꓲ ꓠꓲꓹ ꓟ ꓢ ꓡꓰꓳ ꓙꓳ꓿ ꓖꓳ ꓡꓱ ꓗꓷ ꓡꓰˍ ꓟ ꓠꓯꓸꓼ ꓗꓪ ꓪꓴ-ꓢ ꓔꓯ ꓪꓽ ꓘꓴ ꓢꓲ ꓠꓲꓹ ꓪꓽ ꓙꓵꓹ ꓠꓬ ꓔꓯꓹ ꓔꓯꓹ ꓐꓯ ꓠꓲꓹ ꓒꓶꓻ ꓕꓶꓻ ꓠꓶ ꓠꓶˍ ꓗ ꓡꓰ ꓝꓲ ꓢꓲ ꓠꓲ ꓠꓬ ꓢꓶꓽ ꓖꓶ ꓶꓻ ꓟꓳꓻ ꓡꓰ ꓝꓲ ꓬꓲ-ꓡꓲ-ꓫꓸ ꓔꓯ ꓟꓳꓻˍ ꓟ ꓠꓽ ꓠꓲ ꓠꓱꓸ ꓐꓯꓼ ꓞꓳ ꓤ ꓕꓲ ꓣꓳ ꓔꓯ ꓟꓳꓻ ꓛꓲ ꓶꓻ ꓠꓲ ꓗꓷ ꓢꓲ ꓠꓬ ꓢꓶꓽ ꓟ ꓮꓽ ꓘꓶꓸ ꓟꓽ ꓟꓳꓻ ꓜꓲꓼ ꓕꓽ ꓠꓽ ꓠꓲ ꓠꓴ ꓪꓽ ꓟ ꓔꓯ ꓧꓪꓸ ꓥ ꓐꓯ ꓔꓯ ꓥ ꓠꓴ ꓠꓬ ꓬꓲ-ꓡꓲ-ꓫꓸ ꓔꓯ ꓧꓪꓸ ꓥ ꓐꓯꓳ꓿ ꓬꓲ-ꓡꓲ-ꓫꓸ ꓔꓯ ꓗꓪ ꓟꓽ ꓔꓯ ꓡꓯ ꓥ ꓠꓲ ꓧꓳꓽ ꓟꓸ ꓖꓪ ꓐꓯ ꓢꓲ ꓬꓲ-ꓡꓲ-ꓫꓸ ꓠꓲ ꓔꓯ ꓙꓪ ꓬꓲ-ꓢꓷ-ꓡꓰ ꓟꓯꓼ ꓒꓱ ꓢ-ꓟ-ꓡꓲ ꓡꓳ ꓒꓱ ꓗꓪ ꓧꓳꓽ ꓔꓯꓹ ꓙꓳ ꓣꓳ꓿ ꓧꓳꓽ ꓔꓯꓹ ꓬꓲ ꓢꓲ ꓐꓹ ꓐ ꓪꓴ-ꓢ ꓮ ꓟꓶ ꓠꓽ ꓠꓲ ꓬꓲ ꓪꓽ ꓟꓬ ꓢꓶꓽ ꓒꓴ ꓖꓶ ꓐꓯ ꓕꓽ ꓟꓬ ꓢꓶꓽ ꓑ ꓒꓴ ꓡ ꓢꓲ ꓔꓲ ꓢꓲꓽ ꓡ ꓢꓷꓸ ꓡ ꓕꓽ ꓠꓽ ꓖꓪ ꓖꓶ ꓬꓲ-ꓢꓷ-ꓡꓰ ꓟꓯꓼ ꓟ ꓠꓲ ꓚꓳ ꓡꓳ ꓡꓳ ꓚꓳ ꓜꓲ ꓦ ꓐꓴ ꓙꓳ꓿ ꓮ ꓕꓽ ꓬꓲ-ꓢꓷ-ꓡꓰ ꓪ ꓔꓲ ꓟ ꓠꓬ ꓮ ꓫꓵ ꓐꓯ ꓮ ꓕꓲ ꓜꓴ ꓟ ꓔꓯ ꓧꓶꓽ ꓢꓰꓼ ꓗꓷ ꓓꓴ ꓥꓳ ꓐ ꓢꓰꓼ ꓩꓴ ꓓꓴ ꓢꓲ ꓜꓳꓽ ꓠ ꓔ ꓐꓯ ꓕꓯ ꓬꓲ-ꓡꓲ-ꓫꓸ ꓠꓲ ꓐꓯ ꓟ ꓠꓬ ꓮ ꓡꓲ ꓢꓰꓼ ꓢꓲ ꓟꓯꓼ ꓘꓶꓽ ꓗꓪ ꓚꓳ ꓣꓴ ꓟꓶ ꓢꓴ ꓔꓯ ꓡꓰ ꓟꓽ ꓢꓰꓼ ꓟꓽ ꓖ꓿ ꓕꓱ ꓟ ꓟꓯꓼ ꓘꓶꓽ ꓡꓰ ꓟꓽ ꓥ ꓟ ꓪꓴ-ꓢ ꓬꓲ ꓫꓬ ꓟ ꓐꓯ ꓡꓯ ꓑꓮꓲ ꓓꓽ ꓟ ꓬꓰ ꓖꓪ ꓠꓬꓲꓽ ꓙꓲ ꓙꓲ ꓢꓰꓼ ꓮꓸ ꓫꓵ ꓧꓪꓽ ꓪ ꓙꓲ ꓙꓲ ꓚ ꓪꓴ ꓢꓲ ꓠꓲ ꓗꓹ ꓛꓲ ꓛꓲ ꓑꓮꓲ ꓬꓲ ꓢꓲ ꓡꓽ ꓬꓰ ꓝꓲ ꓐꓯ ꓩꓴ ꓡ ꓕꓽ ꓡꓽ ꓙꓰꓳ꓿ ꓡꓯꓼ ꓕꓽ ꓪꓴꓸ ꓗꓪ ꓚꓳꓸ ꓠꓽ ꓬꓲ-ꓢꓷ-ꓡꓰ ꓔꓯ ꓢꓰꓼ ꓡ ꓟꓽ ꓑꓶꓸ ꓣꓳ ꓙꓳ꓿ ꓗꓹ ꓟꓽ ꓗꓹ ꓟꓽ ꓙꓳˍ ꓐꓷ ꓐꓯ ꓢꓲ ꓠꓲ ꓮꓳ ꓗꓪ ꓚꓳꓸ ꓫꓵꓻ ꓡꓰ ꓬꓰ ꓢꓴ ꓠꓬ ꓬꓲ-ꓢꓷ-ꓡꓰ ꓔꓯ ꓟꓽ ꓢꓰꓼ ꓡ ꓟ ꓟꓶ ꓙ ꓜꓽ ꓗꓷ ꓡꓰꓳ ꓙꓳ꓿ ꓥ ꓡꓳ꓿ ꓠꓬꓲꓸ ꓟꓲꓽ ꓪꓴ-ꓢ ꓔꓯ ꓡꓰ ꓦ ꓡꓱ ꓐꓳ꓿ ꓖꓳ ꓣꓳ ꓟ ꓡꓰ ꓬꓲꓻ ꓙ ꓡ ꓥ ꓢꓲ ꓠꓬꓲ ꓟ ꓡꓰ ꓬꓲꓻ ꓙ ꓡ ꓥ ꓖꓳ ꓟ ꓑꓶꓸ ꓓꓴ ꓥ ꓢꓲ ꓕꓱ ꓟ ꓑꓶꓸ ꓓꓴ ꓥ ꓢꓲ ꓪꓴꓸ ꓡꓰ ꓕꓽ ꓓꓵꓽ ꓙ ꓐꓹ ꓐ ꓪꓴ-ꓢ ꓮꓸ ꓫꓵˍ ꓟꓲ ꓬꓰ ꓐ ꓡ ꓢꓴ ꓠꓴ ꓥꓳ꓾ ꓞꓳ ꓚꓰꓼ ꓪꓽ ꓚꓰꓼ ꓢꓴ ꓠꓴ ꓥꓳ꓾ ꓡ ꓞꓳ ꓠꓲꓹ ꓟ ꓪꓴꓽ ꓓꓰ ꓮꓽ ꓙꓵ ꓚꓰꓼ ꓢꓴ ꓠꓴ ꓥꓳ꓾ ꓗꓴꓷꓼ ꓫꓵꓽ ꓪꓴꓻ ꓮꓽ ꓙꓵ ꓚꓰꓼ ꓢꓴ ꓠꓴ ꓥꓳ꓾ ꓮꓸ ꓫꓵˍ ꓟꓲ ꓠꓴ ꓔꓯ ꓓꓰꓽ ꓖꓴ ꓡꓰˍ ꓥꓳ꓿ ꓠꓴ ꓔꓯ ꓗꓳꓸ ꓙꓰ ꓢꓲ ꓠꓲꓸ ꓐꓯꓼ ꓗꓪ ꓦ ꓡꓱ ꓐꓳ ꓖꓴ ꓪꓽ ꓪꓴꓽ ꓘꓳ ꓖꓴ ꓟꓽ ꓙꓳ ꓐꓯ ꓓꓴ ꓟ ꓐꓹ ꓐ ꓪꓴ-ꓢꓺꓳ꓾ ꓕꓲ ꓗꓳꓹ ꓓꓵ ꓕꓲ ꓠꓲꓹ ꓟ ꓕꓲ ꓢꓯꓼ ꓕꓲ ꓦ ꓡꓱꓸꓼ ꓠꓴ ꓔꓯˍ ꓡꓰ ꓦ ꓡꓱ ꓐꓳˍ ꓥꓳ ꓟ ꓫꓵꓽ ꓡꓰ ꓢꓯꓸ ꓡꓰ ꓠꓴ ꓡꓯꓼ ꓒꓯꓹ ꓗꓪ ꓮ ꓡꓲ ꓔ ꓡꓰ ꓠꓴ ꓡꓯꓼ ꓒꓯꓹ ꓗꓪ ꓮꓸ ꓫꓵ ꓔꓳꓹ ꓜꓳꓽ ꓡ ꓥ ꓟꓲ ꓠꓴ ꓔꓯ ꓗꓪ ꓥꓳ ꓐꓰ ꓕꓱ ꓡꓱ ꓡꓯꓼ ꓙꓱ ꓦ ꓕꓽ ꓮꓽ ꓠꓱ ꓢꓴ ꓔꓯ ꓪꓴ-ꓢ ꓡꓰ ꓚꓬꓴ ꓙ ꓗꓷ ꓟ ꓡꓰ ꓐꓰ ꓠꓬꓲꓸ ꓟꓲ ꓠꓴ ꓪꓽ ꓐꓰ ꓥꓪ ꓔꓯ ꓥ ꓟꓲ ꓕꓲ ꓠꓬꓲ ꓐꓱ ꓶ ꓕꓲ ꓠꓬꓲ ꓪꓴ-ꓢ ꓠꓬ ꓬꓲ ꓤ ꓠꓱ ꓔꓯ ꓫꓬꓼ ꓙ ꓟ-ꓕꓲ ꯊꓳ ꓶ 10 ꓕꓱ 30 ꓝꓲꓸ ꓗꓪ ꓐꓯ ꓕꓽ ꓠꓴ ꓪꓽ ꓪꓴꓸ ꓞꓱꓻ ꓮꓽ ꓙꓵ ꓔꓯ ꓥ ꓟꓲ ꓥ ꓠꓲ ꓵ ꓔ ꓪ ꓕꓽ ꓙꓽ ꓫꓸ ꓕꓱ ꓡꓱ ꓐꓯꓳ꓿ ꓟꓴꓽ ꓖꓪ 23 ꓕꓱ ꓗꓪ ꓥ ꓟꓲ ꓮ ꓣꓳ ꓡꓳꓸ ꓒ ꓡꓰ ꓐꓰ ꓟꓳꓼ ꓡꓳ ꓢ ꓘꓪ ꓠꓴ ꓔꓯ ꓡꓳꓸ ꓙ ꓔꓬ ꓥ꓿ ꓥ ꓔꓯ ꓦ ꓡꓱ ꓐꓳˍ ꓕꓯ ꓠꓬ ꓠꓴ ꓔꓯ ꓡꓳꓸ ꓙ ꓥ ꓙꓳ꓿ ꓟꓳꓸ ꓖꓶ ꓓꓴ 3 ꓕꓱ 10 ꓝꓲꓸ ꓗꓪ ꓐꓯ ꓕꓯ ꓠꓬ ꓒꓲ-ꓡ-ꓕꓷ-ꓒꓲ-ꓬ ꓘꓴ ꓜꓲ ꓞꓳ ꓔꓯ ꓐꓯˍ ꓟ ꓠꓬ ꓠꓴ ꓠꓬ ꓥꓪ ꓔꓯ ꓦ ꓡꓱ ꓐꓳˍ ꓠꓬꓲ ꓥꓪ ꓐꓯˍ ꓟ ꓡꓰ ꓐꓰ ꓥꓪ ꓐꓯ ꓘꓶ ꓔꓯ ꓠꓴ ꓒꓵꓽ ꓛꓳˍ ꓠꓬꓲ ꓟꓲ ꓠꓯ ꓕꓯꓽ ꓢꓲ ꓗꓪ ꓜꓻ ꓠꓬꓲ ꓡ ꓟ ꓫꓵꓽ ꓠꓬꓲ ꓡ ꓟ ꓙꓲ ꓣꓳ ꓓꓴ ꓙꓲ ꓗꓪ ꓥꓪ ꓠꓴ ꓔꓯ ꓟꓽ ꓗꓷ ꓡꓰ ꓝꓲ ꓠꓹ ꓟ ꓥꓪ ꓠꓴ ꓔꓯ ꓫꓬꓻ ꓙ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓔꓯ ꓠꓬ ꓮ ꓡꓲ ꓗꓪ ꓔꓬ ꓥ ꓟꓲ ꓪꓴ-ꓢ ꓬꓲ ꓣꓳ ꓔꓯ ꓡꓳꓸ ꓙ ꓫꓬꓻ ꓙ ꓟ ꓐꓯ ꓘꓶ ꓓꓽ ꓟ ꓙꓳˍ ꓡꓳ꓿ ꓓꓳ ꓙꓰ ꓕꓳ 23 ꓕꓱ 28 ꓝꓲꓸ ꓗꓪ ꓥ ꓟꓲ ꓥꓪ ꓡꓰ ꓠꓴ ꓪꓽ ꓟꓲꓽ ꓙꓬ ꓗꓪ ꓠꓬ ꓐꓬꓽ ꓔꓴ ꓝꓲ ꓪꓴ ꓗꓷ ꓢꓲ ꓠꓲ ꓐꓬꓽ ꓔꓴ ꓟ ꓠꓲ ꓚꓳ ꓡꓳ ꓤ ꓚꓳ ꓡꓳ ꓚꓳ ꓠꓬ ꓝꓲ ꓢꓲ ꓠꓲ ꓠꓴ ꓪꓽ ꓔꓯ ꓡꓳꓸ ꓙ ꓓꓴ ꓥ ꓐꓰ ꓬꓲ-ꓢꓷ-ꓡꓰ ꓐꓴ ꓔꓯ ꓐꓯˍ꓿ ꓖꓳ ꓡꓱ ꓢꓲ ꓠꓲ ꓛꓴꓽ ꓙꓳ ꓢꓴ ꓔꓯ ꓠꓬ ꓔꓶꓸ ꓖꓼ ꓩꓴ ꓓꓴ ꓥ ꓐꓯˍ꓿ ꓠꓬꓲꓸ ꓟꓲ ꓬꓲ-ꓢꓷ-ꓡꓰ ꓔꓯ ꓡꓳꓸ ꓙ ꓢꓴ ꓪꓴ-ꓢ ꓟꓲ ꓮ ꓟꓶ ꓣꓳ ꓦ ꓡꓱ ꓔꓬ ꓟ ꓪꓴ-ꓢ ꓟꓲ ꓬꓲ ꓕꓲ ꓣꓳˍ ꓠꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓠꓯꓸꓼ ꓗꓪ ꓪꓴ-ꓢ ꓟꓽ ꓠꓲꓹ ꓢꓲꓼ ꓡ ꓠꓹ ꓟ ꓣꓳ ꓫꓸ ꓕꓱˍ ꓟ ꓣꓳ ꓓꓵꓽ ꓙˍ ꓟ ꓣꓳ ꓬꓰˍ ꓟ ꓮꓽ ꓙꓵ ꓗꓪ ꓪꓴ-ꓢ ꓠꓲ ꓬꓲ ꓥ ꓤ ꓕꓱ ꓟ ꓕꓱ ꓡꓱ ꓬꓰ ꓓꓴ ꓟꓽ ꓥ ꓡꓯ ꓟꓽ ꓐꓯ ꓠꓹ ꓟ ꓪꓴ-ꓢ ꓟꓽ ꓱꓽ ꓠꓱ ꓠꓹ ꓠꓹ ꓟ ꓟꓽ ꓠꓲꓹ ꓢꓲꓼ ꓠꓹ ꓠꓹ ꓟ ꓣꓳ ꓞꓳ ꓙꓳˍ ꓟ ꓗꓪ ꓠꓽ ꓪꓴ-ꓢ ꓠꓯꓸꓼ ꓗꓪ ꓞꓳ ꓙꓳˍ ꓕꓯ ꓪꓴ-ꓢ ꓠꓬ ꓠꓴ ꓔꓯ ꓐꓲ ꓐꓲ ꓜꓲ ꓜꓲ ꓠꓬꓲ ꓗꓪ ꓫꓵˍ ꓥꓳ꓿ ꓖꓳ ꓡꓱ ꓥ ꓟꓲ ꓪꓴ-ꓢ ꓠꓲꓹ ꓢꓲꓽ ꓠꓲꓹ ꓞꓰꓻ ꓓꓴ ꓪꓴ-ꓢ ꓗꓹ ꓟꓽ ꓛꓵꓽ ꓓꓴ ꓙꓳˍ ꓕꓯ ꓪꓴ-ꓢ ꓠꓴ ꓔꓯ ꓗꓪ ꓫꓵꓽ ꓟꓽ ꓐ ꓡ꓿ ꓖꓳ ꓡꓱ ꓥ ꓟꓲ ꓬꓲ ꓔꓯ ꓡꓰ ꓦ ꓡꓱ ꓐꓳ ꓢꓲ ꓬꓲ ꓠꓯꓸꓼ ꓗꓪ ꓡꓰ ꓬꓲ ꓡꓯꓼ ꓒꓯꓹ ꓗꓪ ꓡꓰ ꓬꓲ ꓡꓯꓼ ꓒꓯꓹ ꓠꓯꓸꓼ ꓗꓪ ꓡꓰ ꓕꓱ ꓡꓱ ꓔꓬ ꓐꓯˍ ꓟ ꓠꓬ ꓬꓲ ꓘꓶꓽ ꓠ ꓠꓹ ꓐꓯˍ ꓟ ꓥ ꓡꓳ꓿ ꓬꓲ ꓘꓶꓽ ꓠ ꓠꓹ ꓔꓴ ꓐꓯ ꓠꓬ ꓔꓴ ꓠꓬꓹ ꓐꓯ ꓠꓬ ꓠꓬꓹ ꓙꓰ ꓐꓯ ꓠꓬ ꓙꓰ ꓕꓱ ꓟ ꓠꓬ ꓪꓴ-ꓢ ꓡꓯꓼ ꓒꓯꓹ ꓗꓪ ꓔꓬ꓿ ꓪꓴ-ꓢ ꓡꓯꓼ ꓒꓯꓹ ꓗꓪ ꓔꓬ ꓕꓯ ꓟꓵꓽ ꓕꓯ ꓗꓳꓹ ꓕꓯ ꓟꓲ ꓠꓯ ꓐꓬ ꓡꓰ ꓖꓴˍ ꓥ ꓟꓲ ꓟꓴꓽ ꓗꓪ ꓧꓶꓽ ꓡꓰ ꓖꓴˍ ꓥ ꓟꓲ ꓮ ꓡꓲ ꓗꓷ ꓡꓰˍ ꓥ ꓟꓲ ꓪꓴ-ꓢ ꓠꓬ ꓬꓲ ꓤ ꓬꓲ ꓠꓱ ꓔꓯ ꓮ ꓕꓯ ꓥ ꓟꓲ ꓟꓽ ꓡꓳ ꓗꓷ꓿ ꓮꓽ ꓠꓱ ꓗꓪ ꓗꓳꓸ ꓡ ꓢꓴ ꓔꓯ ꓥ ꓟꓲ ꓦꓰꓼ ꓟꓷꓼ ꓡ ꓕꓯ ꓥ ꓟꓲ ꓠꓻ ꓫꓵꓽ ꓙꓳˍ ꓥ ꓟꓲ ꓶꓻ ꓡꓯꓼ ꓐꓵˍ ꓥ ꓟꓲ ꓛꓴꓽ ꓙꓳ ꓢꓴ ꓡ ꓥ ꓟꓲ ꓪꓴ-ꓢ ꓠꓬ ꓡꓳꓸ ꓙ ꓫꓸ ꓙ ꓔꓬ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓦ ꓡꓱˍ ꓟ ꓠꓬ ꓮꓽ ꓔꓳ ꓫꓵꓽ ꓔꓯ ꓟꓽ ꓦ ꓡꓱˍ꓿ ꓪꓴ-ꓢ ꓣꓴ ꓟꓸ ꓡꓯ ꓪꓴ-ꓢ ꓠꓬ ꓖꓯꓼ ꓡꓰꓳ ꓔ ꓡ ꓒꓴ ꓒꓴ ꓔ ꓡ ꓐꓯ ꓡ ꓥ ꓟꓲ ꓣꓴ ꓟꓸ ꓓꓴ ꓠꓽ ꓟꓽ ꓙꓳ꓿ ꓟꓽ ꓙꓳˍ ꓥ ꓟꓲ ꓪꓴ-ꓢ ꓠꓬ ꓬꓲ ꓦ ꓥ ꓟ ꓑꓶꓸ ꓓꓴ ꓬꓲ ꓠꓬ ꓮ ꓡꓲ ꓗꓪ ꓛꓲ ꓛꓲ ꓕꓲ ꓟꓲ ꓠꓯ ꓡꓱꓸꓼ ꓗꓪ ꓪꓴ-ꓢ ꓟꓽ ꓔꓬ ꓟꓵꓽ ꓟꓽ ꓙꓳ꓿ ꓐꓲ ꓜꓲꓼ ꓔꓬ ꓟ ꓪꓴ-ꓢ ꓥ꓿ ꓟꓴꓽ ꓗꓪ ꓡꓰ ꓪꓴ-ꓢ ꓔꓬ꓾ ꓛꓬꓼ ꓟꓵˍ ꓡꓰ ꓪꓴ-ꓢ ꓔꓬ꓾ ꓮ ꓗꓪ ꓡꓰ ꓪꓴ-ꓢ ꓔꓬ꓾ ꓬꓲ ꓟꓽ ꓔꓬ ꓖꓴ ꓟꓵꓽ ꓟꓽ ꓙꓳ ꓫꓵꓽ꓿ ꓣꓳ ꓪꓴꓸ ꓫꓵꓽ ꓔꓯ ꓦ ꓡꓱ ꓠꓬꓲ ꓫꓵꓽ ꓥ꓿ ꓪꓽ ꓠꓬꓲ ꓡꓳꓹ ꓬꓰˍ ꓟ ꓪꓴ-ꓢ ꓔꓯ ꓦ ꓡꓱˍ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓪꓴ-ꓢ ꓔꓯ ꓠꓲꓹ ꓟ ꓕꓽ ꓫꓸ ꓡꓰ ꓝꓲ꓾ ꓢꓲꓽ ꓫꓬ ꓟ ꓗꓹ ꓟꓽ ꓛꓵꓽ ꓕꓽ ꓗꓷ ꓡꓰ ꓝꓲ꓾ ꓪꓴ-ꓢ ꓔꓯ ꓡꓯꓼ ꓙꓱ ꓦ ꓡꓱ ꓐꓳ꓿ ꓣꓳ ꓜꓶꓻ ꓗꓪ ꓪꓴ-ꓢ ꓬꓲ ꓣꓳ ꓔꓯ ꓐꓲ ꓜꓲꓼ ꓡꓰ ꓗꓪ ꓛꓲ ꓠꓴ ꓔꓯ ꓥꓪ ꓔꓯ ꓗꓪ ꓫꓬ ꓥꓳ ꓐꓯ ꓢꓲ ꓠꓬꓲꓸ ꓟꓲ ꓙꓻ ꓡꓯꓽ ꓘꓳ ꓗꓷ ꓟ ꓦ ꓡꓱ ꓐꓳ ꓓꓵꓽ ꓙꓽ ꓟꓶ ꓡꓰˍ ꓥꓳ ꓐꓯˍ ꓟ ꓗꓪ ꓐꓰ ꓦ ꓡꓱ ꓐꓳˍ ꓕꓯ ꓪꓴ-ꓢ ꓠꓬ ꓣꓳ ꓔꓯ ꓓꓵꓽ ꓙꓽ ꓟꓶ ꓟꓶˍ ꓡꓰ ꓚꓬꓴ ꓙ ꓥꓳ ꓐꓯˍ ꓟ ꓗꓪ ꓐꓰ ꓙꓻ ꓡꓯꓽ ꓘꓳˍ ꓕꓯ ꓟꓸ ꓟꓲ ꓕꓲ ꓗꓪ ꓠꓹ ꓥꓳ꓿ ꓪ ꓕꓯ ꓠꓬ ꓟꓸ ꓟꓲ ꓐꓱ ꓶ ꓕꓲ ꓗꓪ ꓚꓳꓸ ꓓꓰ ꓪꓽ ꓘꓴ ꓢꓯꓼ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟꓴ꓿ ꓮꓽ ꓠꓱ ꓗꓪ ꓬꓲ-ꓢꓷ-ꓡꓰ ꓡ ꓞꓳ ꓐꓴ ꓔꓯ ꓗꓷ ꓡꓰˍ ꓟ ꓥꓪ ꓠꓴꓽ ꓐꓱ ꓶ ꓧꓪꓸ ꓛꓲꓽ ꓓꓴ ꓢꓳ ꓣꓴ ꓓꓴ ꓥ ꓐꓰ ꓝꓲ ꓓꓴ ꓒꓳ-ꓡꓳ ꓡꓰ ꓕꓲ ꓘꓳ-ꓡꓱ-ꓕꓴ ꓕꓳ ꓶ ꓗꓪ ꓐꓳ ꓖꓶ ꓡ ꓪ꓿ ꓥꓳ ꓐꓹ ꓐ ꓪꓴ-ꓢ ꓠꓴ ꓐꓯ ꓘꓶꓽ ꓕꓱ ꓟ ꓠꓬ ꓮꓽ ꓠꓱˍ ꓟꓲ ꓠꓬꓲꓸ ꓟꓬꓽ ꓟꓲ ꓕꓲ ꓡꓬꓸ ꓥ ꓡꓳ꓿ ꓙꓬꓽ ꓡꓰˍ ꓟ ꓐꓰ ꓢꓯꓼ ꓐꓽ ꓡꓰˍ ꓟ ꓐꓰ ꓟꓳꓽ ꓡꓰˍ ꓟ ꓟꓽ ꓙꓳ꓿ ꓠꓴ ꓠꓬ ꓪꓴꓸ ꓔꓴ ꓪꓰꓸ ꓟꓶꓽ ꓟꓽ ꓙꓳ꓿ ꓮ ꓕꓯꓽ ꓥ ꓟꓲ ꓕꓲ ꓡꓲꓸ ꓪꓽ ꓠꓬꓲ ꓖꓳ ꓡꓱ ꓢꓴ ꓥ꓿ ꓖꓳ ꓡꓱ ꓥ ꓟ ꓑꓶꓸ ꓓꓴ ꓠꓴ ꓐꓯ ꓘꓶꓽ ꓥꓪ ꓠꓴ ꓑ ꓙꓽˍ ꓕꓯ ꓠꓴ ꓔꓯ ꓦ ꓡꓱ ꓐꓳˍ ꓟ ꓠꓲꓹ ꓟ ꓪꓴꓽˍ ꓟ ꓕꓱ ꓟ ꓠꓬ ꓮ ꓕꓯꓽ ꓟꓲ ꓢꓯꓼ ꓙꓳ ꓡ ꓝꓲ ꓐꓹ ꓐꓳ꓿ ꓦ ꓡꓱ ꓐꓳˍ ꓠꓬ ꓓꓵꓽ ꓙꓽ ꓟꓶ ꓟꓶˍ ꓐꓰ ꓠꓴ ꓬꓰ ꓙˍ ꓟ ꓮꓽ ꓠꓱ ꓢꓴˍ ꓟꓲ ꓗꓳꓸ ꓟꓶˍ ꓠꓬꓲꓸ ꓟꓲ ꓥꓪ ꓠꓴꓽˍ ꓟꓲ ꓕꓱ ꓡꓱ ꓗꓳꓸ ꓟꓶ ꓓꓴ ꓥ ꓠꓬꓲ ꓮ ꓡꓱ ꓫꓵꓽ ꓥ ꓟꓲ ꓢꓲ ꓒꓽ ꓠꓴ ꓔꓯ ꓓꓽ ꓪꓴꓸ ꓚꓬꓹ ꓢꓲ ꓢꓯꓸ ꓔꓬ ꓐ ꓡ ꓝꓲ ꓡꓯ ꓐꓰ ꓟꓸ ꓟꓲ ꓟꓽ ꓟꓲ ꓡꓰ ꓠꓹ ꓟ ꓐꓱ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿